ᐅᓐᓄᒃᓴᒃᑯᑦ ᑕᒪᔅᓯ ᐅᑎᕋᔅᓯ ᑲᑎᒪᑎᓪᓗᒋᑦ ᓯᓚᑦᑐᖅᓴᕐᕕᒥ ᐃᓕᓐᓂᐊᕐᓂᐅᑉ ᒥᒃᓵᓄᑦ ᐅᖃᓪᓚᒃᑲᑦᑕ ᓂᕆᑦᑎᐊᓵᕋᖃᑦᑕᓴᖃᓐᓂᐊᓐᓄᒃᖢᓂ. ᐊᐱᖅᑯᑎᒃᓴᖃᕈᔅᓯ ᐊᑏ ᑳᕕᑐᓚᐅᖅᑎᓗᑕ ᑐᓴᕐᓂᐊᕋᑦᑕ ᖃᓪᓗᓈᑦ ᓄᓇᖓᓐᓂ ᐃᓄᐃᑦ ᑎᒥᖁᑎᖏᓐᓂ ᑐᓴᕐᓂᐊᕋᑦᑕ. ᑐᑭᓯᓂᐊᕋᑦᑕ ᓇᑭᙶᕐᓂᖏᑦ ᑭᒃᑰᕙᑦ ᖃᓄᖅ ᐃᑲᔪᕐᓂᖃᖅᐸᑦ. ᐃᑲᔪᖅᓱᐃᒍᓐᓇᖅᑐᑦ ᐊᒃᓱᕉᓴᒃᑎᓪᓗᑎᒃ ᓯᓚᑦᑐᖅᓴᕐᕕᒥ ᐃᓕᓐᓂᐊᕐᓗᑎᒃ. ᐃᒪᓐᓇ ᑎᑎᕋᖅᐸᓪᓕᐊᔪᑦ ᐊᐱᖅᑯᑎᒃᓴᓖᑦ ᐃᓚᐅᔪᑦ, ᐊᑏ ᑎᑎᕋᑐᐃᓐᓇᕐᓕᑦ. ᖃᐅᔨᒋᐊᕐᓂᐊᕋᒃᑭᑦ ᑎᑎᕋᖅᑐᖃᕆᐊᒃᓴᖓ, ᐊᐱᖅᑯᑎᖃᕆᐊᒃᓴᖓ ᑭᓇ. ᐅᑯᐊ ᑕᐃᒍᓐᓇᕋᒃᑭᑦ ᐊᐱᖅᑯᑕᐅᔪᑦ. High school-ᒥ ᐃᓕᓐᓂᐊᖅᑐᖅ Gatineau, Coast Guard-ᒥ, ᓴᓇᔪᑦ Regina-ᓗ, TI-ᓗ ᐃᓚᐅᒻᒪᑦ. Amanda, TI-ᒥᙶᖅᑐᖅ. ᑭᓇᐅᓂᕐᒥᓐᓂᒃ ᐊᑏ ᓇᓗᓇᐃᔭᕐᓕ. I am Amanda ᕿᓚᕗᖓ. ᐊᐅᓚᑦᑎᐅᔪᖓ ᑐᙵᓱᕝᕕᒃ ᐃᓄᐃᒻᒥ. ᐱᓕᕆᖃᑦᑕᕋᑦᑕ ᐃᓄᖕᓄᑦ ᖃᓪᓗᓈᑦ ᓄᓇᖓᓐᓂ ᓄᓇᖃᖅᑐᓂ Ontario-ᒥ. ᐱᓕᕆᐊᖃᐅᕋᑦᑕ ᓱᕈᓯᕐᓂᒃ ᐃᓐᓇᕐᓄᑦ ᑎᑭᓪᓗᒍ ᐱᓕᕆᐊᖃᕋᑦᑕ ᐃᑲᔫᑎᓂᒃ. ᓯᓚᑦᑐᖅᓴᕐᕕᒻᒧᑦ ᐃᓕᓐᓂᐊᖅᑐᓄᑦ. ᐃᑲᔪᕈᓐᓇᖅᑕᕗᑦ ᑮᓇᐅᔭᓂᒻᒥᒃ ᑎᒍᓯᓐᓱᒃᑎᓪᓗᒋᑦ. ᑭᓇᑐᐃᓐᓇᖅ ᐃᓄᐃᑦ ᓄᓇᖓᓂᙶᖅᑐᐊᖅᐸᑦ ᖃᓪᓗᓈᓂᒃ ᓄᓇᖃᓕᖅᐸᑕ, ᓄᓇᖃᓲᔭᕐᓗᑎᓪᓘᓐᓃᑦ. ᑐᒃᓯᕋᖅᐸᑕ ᐃᑲᔪᕈᓐᓇᖅᐸᑕ, ᐃᑲᔪᖅᑕᐅᔪᒪᓗᑎᒃ ᖃᓇᐃᔮᖅᑐᓕᕆᖃᕋᑦᑕ ᒪᕐᕉᖕᓂᒃ. ᐃᓕᓐᓂᐊᕈᒪᔪᓄᑦ ᐃᑲᔪᖅᑎᐅᔪᓐᓇᖅᑐᑦ ᖃᓄᖅᑑᕐᓗᒋᑦ. ᑮᓇᐅᔭᓂᓪᓘᓐᓃᑦ ᕿᓂᕐᓂᐊᕈᕕᑦ ᐃᓕᓐᓂᐊᕈᑎᒃᓴᕐᓂᒃ ᐃᑲᔪᕈᓐᓇᖅᐳᑦ. ᐃᖅᑲᓇᐃᔭᕐᓂᕐᒧᓪᓗ ᐃᑲᔫᑎᓂᒃ ᐃᓕᓐᓂᐊᕈᑎᒃᓴᓂᒃ ᐃᓕᓐᓂᐊᕈᑎᖏᓐᓄᑦ ᐃᓅᔾᔪᑎᖏᓐᓄᓪᓗ ᐃᑲᔫᑎᓂᒃ ᐱᑕᖃᓲᖑᒻᒪᑕ ᐸᐃᕆᔨᖃᕆᐊᖃᕌᒥᓪᓗ ᐸᐃᕆᔨᖓᓄᑦ ᐊᑭᓕᐅᑎᒃᓴᓂᒃ. TI-ᒥᓗ ᐃᒪᐃᓕᖅᐸᒃᑲᑦᑕ. ᓯᓚᑦᑐᖅᓴᕐᕕᖕᒦᑦᑐᑦ ᓄᓇᖃᖅᑳᖅᑑᑐᖃᐃᑦ ᐃᓕᓐᓂᐊᕐᓂᖏᓐᓂᒃ ᑲᑎᒪᔨᓂᒃ ᐃᓚᐅᒻᒥᒐᑦᑕ. ᐃᓄᐃᑦ ᐱᖅᑯᓯᖏᑦ ᓄᓇᖃᖅᑳᖅᑐᖁᑎᑦ ᐱᖅᑯᓯᖏᑦ ᖃᓄᖅ ᐃᓕᓐᓂᐊᕐᓂᖏᓐᓄᑦ ᐃᓚᓕᐅᑎᔪᓐᓇᕆᐊᒃᓴᖏᓐᓂᒃ. ᐊᒻᒪᓗ ᓄᓇᖃᖅᑳᖅᑐᑐᖃᕐᓂᒃ ᐃᖅᑲᓇᐃᔭᖅᑎᖃᕐᓗᑎᒃ ᐃᓕᓴᐃᔨᖃᕈᒪᒍᑎᒃ. ᐃᑲᔪᖃᑦᑕᖅᐳᒍᑦ ᐃᓄᒃᑎᑐᑦ ᑎᑎᖅᑲᓂᒃ ᓯᓚᒥ ᓇᓗᓇᐃᒃᑯᑎᓂᒃ. Ontario-ᓕᒫᒥ ᐃᓄᐃᑦ ᑭᒡᒐᖅᑐᖃᑦᑎᒍ. Carleton University-ᒥᓗ ᑲᑎᒪᔨᕋᓛᓂ ᐃᓚᐅᕗᒍᑦ Arctic College-ᒥᓗ, Guelph University-ᒥᓗ. ᐊᒻᒪᓗ grade 12 ᑎᑭᓪᓗᒍ ᐃᓄᖕᓂᒃ ᐃᓕᓐᓂᐊᖅᑐᓂᒃ ᓱᕈᓯᓂᒃ. ᓄᓇᑦᑎᓐᓂ ᑲᑎᒪᔨᖃᖅᐳᑦ ᑲᑎᒪᔨᖏᓐᓄᑦ. ᐃᓚᐅᕕᒋᓲᕆᔭᕗᑦ ᐃᓕᓐᓂᐊᕐᕕᖓᑕ ᐃᓗᐊᓂ ᑲᑎᒪᔨᖏᑦ. ᐅᕙᒍᓪᓕ ᑕᐅᑐᙳᐊᕋᑦᑎᒍ. ᓇᓃᓐᓂᖏᑦ ᐃᓱᒪᒋᙱᓪᓗᒍ, ᓇᑭᙶᕐᓂᖓᓗ ᐃᓱᒪᒋᙱᓪᓗᒍ, ᑖᔅᓱᒪ ᐃᓅᓱᖓᖅᐸᑦ ᐃᑲᔪᕆᐊᖃᕋᑦᑎᒍ. PIC-ᒥ ᐃᓕᓐᓂᐊᖅᓯᒪᒐᒪ ᐃᓕᓐᓂᐊᕆᐊᖅᓯᒪᔪᑦ, ᐃᓕᓐᓂᐊᕆᐊᖅᑐᑦ ᓄᓇᒋᙱᑕᒥᓐᓂᒃ ᓄᓇᓕᕋᓛᕐᒥᑦ, ᓄᓇᓕᖅᐸᐅᔭᕐᒧᑦ ᑕᑭᑳᓪᓚᒃᑐᑦ ᖃᓪᓗᓈᓄᓪᓘᓐᓃᑦ. ᖁᒃᓴᓪᓚᓲᖑᒻᒪᑕ ᐃᑲᔫᑎᒃᓴᐃᑦ ᓴᖅᑭᒃᑲᓐᓂᕆᐊᖃᖅᐳᖅ. ᐊᒻᒪ ᑮᓇᐅᔭᖅᑕ ᐃᑲᔫᑎᑦ ᑮᓇᐅᔭᓄᑦ ᑕᕝᕗᖓᐅᒍᓐᓇᕐᒪᑕ. ᐃᓄᐃᑦ ᓯᓚᑦᑐᖅᓴᕐᕕᖕᒥ ᐱᖅᑯᓯᕐᒧᑦ ᑮᓇᐅᔭᓂᒃ ᕿᓂᕐᓂᖏᓐᓄᑦ ᐃᓕᓐᓂᐊᕈᑎᑦ ᓴᒥᖕᓂᒃ ᖃᓪᓗᓈᓂᒃ ᓄᓇᓖᑦ ᐃᑲᔪᖅᐸᒃᑕᕗᑦ ᓄᓇᓗ ᓄᓇᑖᕐᕕᒃ, ᓄᓇᑐᖃᖅ ᓄᓇᑖᕐᕕᒋᒃᐸᒍ, ᑕᐃᑯᖓᓗ ᐃᑲᔪᖅᑕᐅᑎᒋᐊᖅᖢᑎᒍ ᐃᒪᓐᓇ ᑕᐃᒪᐃᓕᐅᖃᑦᑕᖅᐳᒍᒃ. ᓇᑭᙶᕐᓂᖓ ᐅᕙᖓ ᓄᓇᑖᖅᓯᒪᔪᓂᙱᓐᓂᙶᕐᓂᖓ ᓇᕈᒋᔾᔮᙱᑦᑕᕗᑦ. ᐃᓄᓕᒫᑦ ᐃᓄᐃᑦ ᓄᓇᖓᓐᓂ ᑭᒡᒐᖅᑐᖅᑕᕗᑦ. ᖁᔭᓐᓇᒦᒃ. ᓱᓕ ᐊᐱᖅᑯᑎᒃᓴᑦ ᐅᑯᐊ ᑎᑎᕋᖅᑕᐅᒻᒪᑕ. Kendra ᐃᓄᕕᒻᒥᙶᖅᑐᖅ IRC-ᒃᑯᓐᓂ ᐃᖅᑲᓇᐃᔭᖅᑐᖅ Mohawk College-ᒥ ᐊᓕᐊᓇᐃᑦ ᒫᓐᓇ ᖁᕕᐊᑉᐳᖅ. ᐊᒻᒪ Sky Yellowknife-ᒥ ᐃᓚᐅᔪᖅ ᖁᕐᓗᖅᑐᕐᒥᐅᑕᕕᓂᖅ ᑕᐃᑲᓂ Yellowknife-ᒥ ᐃᖅᑲᓇᐃᔭᖅᑐᖅ. Toronto-ᒥ ᐃᓄᐃᑦ ᑲᓲᑎᖃᑎᒌᖏᓐᓂ ᓂᓪᓕᖅᑐᖃᕐᓂᐊᕐᒪᑦ. ᐄ, ᐅᖃᐅᓯᕆᔪᓐᓇᖅᐸᒪ. ᑖᓐᓇᓕ ᐃᓄᐃᑦ ᑐᙵᓱᕝᕕᖓ Goose Bay-ᒥᐅᑕᐅᒐᒪ. Toronto ᓄᓇᒋᒋᐊᒃᓴᖅ ᐋᓪᓚᑯᓗᒃ. ᐃᓛᓐᓂ ᑖᓐᓇ ᕿᓚᕝᕙᖅ ᐅᖃᓪᓚᑦᑎᐊᓘᒻᒪᑦ ᐱᓕᕆᔭᒥᓂᒃ ᖃᐅᔨᒪᑦᑎᐊᕐᒪᑦ. Brian Winter-ᓱᒐᒪ ᐊᐅᓚᑦᑎᔪᖓ Toronto-ᒥ ᐃᓄᐃᑦ ᑲᓲᑎᖃᑎᒌᖏᓐᓄᑦ. ᖃᓪᓗᓈᖅ ᐊᑖᑕᒐ ᐊᓈᓇᒐ ᐃᓄᒃ Makkovik-ᒥᐅᑕᐅᔪᖅ. ᒫᓐᓇ Happy Valley Goose Bay-ᒥᐅᑕᐅᕗᖓ. ᐅᑯᐊ Toronto-ᒥ ᐃᓄᐃᑦ ᑲᓲᑎᖃᑎᒌᖏᑦ ᐃᓄᐃᑦ ᑐᙵᓱᕝᕕᖓ ᐊᔾᔨᒌᙱᑕ. ᓄᓇᓕᖅᐸᐅᔭᐅᓂᖅᓴᐅᒻᒪᑦ Toronto, Ottawa-ᒥ. ᐅᕙᒍᓪᓕ ᕆᔭᕗᑦ. 2016 ᑎᒥ ᑖᓐᓇ ᓴᖅᑭᑉᐳᖅ. ᐃᓄᐃᑦ ᐱᖅᑯᓯᖓ ᓴᖅᑭᓐᓇᓱᐊᖅᖢᑎᒍ, ᐃᓄᐃᑦ ᑭᒡᒐᖅᑐᕋᓱᒃᖢᑎᒍ, Toronto-ᒥ ᓄᓇᖃᖅᑐᑦ. ᐅᕙᒍᑦ ᐊᔾᔨᐅᙱᓐᓂᖅᐳᖅ ᐃᒪᓐᓇ. ᓄᓇᖃᖅᑳᖅᑐᑐᖃᐃᑦ ᑎᒦᑦ ᑮᓇᐅᔭᓕᐅᙱᖦᖢᑎᒃ ᐅᓄᖅᑐᐊᓘᒻᒪᑕ. ᐱᓕᕆᖃᑎᒋᔪᓐᓇᖅᑕᕗᑦ. TI Toronto. ᑖᒃᑯᐊ ᐱᓕᕆᖃᑎᖕᓇᓱᒃᑕᕗᑦ ᐃᓕᑦᑎᓐᓇᓱᒃᖢᒋᑦ ᐃᓄᐃᑦ ᒥᒃᓵᓄᑦ. ᑖᒃᑯᐊ ᒫᓐᓇ ᐃᓄᐃᑦ ᑕᒪᕐᒥᒃ ᐃᓚᐅᕝᕕᒋᔪᓐᓇᕐᓗᒋᑦ ᐃᑲᔪᖅᑎᓄᑦ ᐱᖁᓪᓗᑎᒍ. ᑲᓇᑕᒥ ᓈᓴᐃᓂᒃᑯᐃᑦ ᐃᓄᖕᓂᒃ ᐱᓪᓗᒍ 1300-ᖑᒻᒪᑕᒎᖅ. Toronto ᐃᓗᐊᓂ 1300-ᖑᒻᒪᑕᒎᖅ ᐃᓄᐃᑦ. ᑭᓯᐊᓂ ᐱᔨᑦᑎᕋᖅᑎ ᐅᖃᕐᒪᑕ 3000-ᖑᓕᕋᐃᓪᓗᑎᒃ. ᐃᑲᔪᕋᓱᐊᖃᑦᑕᖅᐸᒍᑦ ᐃᓄᒃᑎᑐᑦ ᐃᓕᓐᓂᐊᖅᑐᑦ. ᐊᓐᓇᐅᒪᓂᖅ ᐃᓚᒌᓪᓗ ᐃᑲᔪᖅᑕᐅᕕᖓ ᐃᓄᓕᕆᓪᓗᑎᒃ. ᑕᒪᐃᓐᓄᑦ ᐃᓄᖕᓂᒃ ᓄᓇᖃᖅᑐᓂᒃ ᐃᑲᔫᕈᓐᓇᕐᓗᑕ ᐱᔪᒪᔪᒍᑦ ᐃᙱᕐᓂᖅ ᐃᓄᒃᑎᑐᑦ ᐅᖃᐅᓯᕐᓗ ᒪᒃᑯᐊ ᑕᑯᒃᓴᐅᑎᓐᓇᓱᐊᖅᖢᑎᒍ. Toronto ᑖᓐᓇ ᓄᓇᓕᖅᐸᐅᔭᓘᒻᒪᑦ ᐃᓄᖃᖅᖢᓂ. ᓇᑭᙶᕐᓂᖏᑦ ᐃᓅᖃᑎᒃᑲ ᐃᓱᒪᒋᕙᙱᑕᕗᑦ ᐃᓅᒻᒪᑦ ᑐᙵᓱᒃᑎᑕᕗᑦ ᐃᓅᖃᑎᒋᒐᑦᑎᒍ. ᐃᓂᕕᐊᓗᒻᒥᙶᖅᑐᓪᓗ ᓄᓇᕗᒻᒥᑦ, ᓄᓇᕕᒃ, Greenland-ᒥᐅᓪᓗ ᑕᕝᕙᐅᒻᒪᑕ ᐃᓄᐃᑦ. ᑕᒪᕐᒥᒃ ᐃᓚᐅᑎᑦᑎᒋᐊᖃᑦᑕᖅᐳᒍᑦ ᐃᓅᖃᑎᑦᑎᓐᓂᒃ. ᐃᓐᓇ Toronto ᑖᓐᓇ ᐅᑭᐅᖅᑕᖅᑐᕐᒥ ᑎᑭᑕᐅᑲᐅᑎᒋᔪᓐᓇᙱᒻᒪᑦ ᐅᖓᓯᕐᓂᖅᓴᐅᒪᑦ Halifax, Saint Paul, Montreal-ᒥ, ᓄᓇᕕᒻᒥᐅᑕᐅᒻᒪᑕ, Ottawa-ᒥᓕ ᓄᓇᕕᒻᒥᐅᑕᑦ, ᓄᓇᕗᒻᒥᐅᓪᓗ. ᓲᕐᓗ ᓂᕆᐅᒃᐳᒍᑦ ᓄᓇᓕᖅᐸᐅᔭᓄᑦ ᓅᓯᒪᔪᑦ ᐊᖏᓂᖅᓴᒧᑦ ᓅᑦᑐᒪᓕᕌᖓᒥᒃ Toronto-ᒧᐊᖃᑦᑕᕐᒪᑕ. ᐄ, ᐊᒃᓱᕉᑎᖃᓲᑦ ᐃᓄᐃᑦ. ᐊᒻᒪᓗ ᑭᓯᐊᓂ ᐱᐅᔪᐊᓗᓐᓄᑦ ᐱᓕᕆᐊᖃᕐᒥᒐᑦᑕ. ᐊᒻᒪ ᑎᒥᖁᑎᕗᑦ ᑖᓐᓇ ᐱᕈᖅᐸᓪᓕᐊᒻᒪᑦ ᐃᑲᔪᖅᓱᖅᑕᐅᑦᑎᐊᖅᖢᑕᓗ. Province, Ontario government-ᖓᓂ ᐃᓕᑕᕆᔭᐅᓪᓗᑕ. ᑖᓐᓇᓕ ᐱᓕᕆᒋᐊᕐᒪᑦ ᑕᕝᕙᓂ. ᐃᓄᖕᓂᒃ ᑐᑦᑕᕐᕕᐅᔪᒪᓪᓗᖓ Toronto-ᒥ ᐊᒻᒪ ᐱᔨᑦᑎᕋᖅᑎᖓᑦᑕ ᒥᒃᓵᓄᑦ ᑐᑦᑕᕐᕕᐅᓗᖓ. ᖃᐅᔨᒪᔭᑦᑎᓐᓄᑦ ᓲᕐᓗ ᐋᓐᓂᐊᕐᕕᖕᓄᑦ ᒪᒃᑯᓄᖓ ᐊᖅᑯᑕᐅᒍᓐᓇᕆᕗᒍᑦ. ᐅᑯᓂᖓ ᐱᓕᕆᐊᖃᖅᐳᒍᙱᑦᑐᖓ ᓯᓚᑦᑎᖅᓴᕐᕕᖕᒦᑦᑐᓄᑦ. ᑭᓯᐊᓂ ᐃᓄᐃᑦ ᑕᒪᕐᒥᒃ Toronto-ᒥ ᓄᓇᖃᖅᑐᑦ ᐃᑲᔪᕋᓱᒃᑲᑦᑎᒍ. ᐱᖓᓱᓂᒡᓕ ᐊᑦᓇᐅᒪᓂᖅ ᑖᓐᓇ ᑐᙵᕕᒋᒐᑦᑎᒍ ᐃᓱᒪᒃᑯᑦ ᑎᒥᒃᑯᑦ ᐱᖁᓯᒃᑯᓪᓗ. ᐃᖅᑲᓇᐃᔭᕐᓂᕐᒧᓪᓗ. ᐅᕝᕙᓘᓐᓃᑦ ᐊᖏᕐᕋᖃᙱᑦᑐᓄᓪᓘᓐᓃᑦ ᐅᐊᑦᑎᐊᕈ ᐅᖃᐅᓯᕆᓂᐊᖅᐸᕗᑦ. ᐅᕙᓂᓕ ᒫᓂ ᐊᖏᕐᕋᖃᙱᑦᑐᖅ ᐱᓪᓗᒍ ᖃᐃᒑᖓᑦᑕ ᑭᓯᐊᓂ ᐃᑲᔪᕈᓐᓇᓲᕗᑦ. ᐃᒡᓗᒻᒧᑦ ᐃᑲᔪᕈᓐᓇᙱᒃᑯᑦᑎᒍ ᓇᓗᓇᐃᕈᑎᓲᕗᑦ ᐃᑯᖓ ᑕᐃᒪ ᐊᐱᕆᔭᖅᑐᕈᕕᑦ ᑐᑦᑕᕐᕕᐅᔪᓐᓇᓲᖑᕗᒍᑦ ᓇᒧᑦ ᐃᑲᔪᖅᑕᐅᓂᐊᖅᐳᖓᓚᔪᓄᑦ. ᖁᔭᓐᓇᒦᒻᒪᕆᐊᓗᒃ. ᖁᔭᓐᓇᒦᒃ Brian. ᐄ, ᓱᓕᔪᖅ. ᐄ, ᐊᖏᔪᑲᓪᓛᓘᒻᒪᑦ ᑖᓐᓇ ᓄᓇ. ᐅᐊᓕᓂᕐᒧᑦ Manitoba-ᒧᐊᕋᑦᑕ. Manitoba ᐃᓄᐃᑦ. ᖁᔭᓐᓇᒦᒃ, Andrea Popoff-ᖑᔪᖓ, ᑲᖏᖅᖠᓂᕐᒥᐅᑕᐅᓚᐅᖅᓯᒪᔪᖓ Manitoba ᐃᓄᐃᑦ ᑲᑐᔾᔨᖃᑎᒌᒃᑯᖏᓐᓄᑦ, ᐃᓕᓐᓂᐊᖅᑎᓄᑦ ᐃᑲᔪᖅᑎᒋᔭᐅᔪᖓ. Manitoba ᐃᓄᐃᑦ ᑲᑐᔾᔨᖃᑎᒌᒃᑯᖏᓐᓄᑦ ᑕᒫᓂ ᓴᖅᑭᔮᖅᓯᒪᓕᖅᑐᖅ ᐊᑯᓂᕈᓗ ᑐᕌᒐᕆᔭᕗᑦ ᐃᓄᐃᑦ Manitoba-ᒥᐅᑕᐃᑦ, ᐱᖅᑯᓯᖏᑦᑎᒍᑦ ᐃᑲᔪᖅᓱᖃᑦᑕᖅᖢᑎᒍ ᐱᔨᑦᑎᖅᑎᕆᔭᐅᓪᓗᑕ ᐃᓄᖕᒥᐅᑕᐃᑦ ᑕᒫᓂ, ᐱᓕᕆᐊᒃᓴᓂᒃ ᓴᖅᑭᑎᓲᖑᕗᒍᑦ. ᐃᓄᐃᑦ ᐱᖅᑯᓯᖏᑦ ᒪᓕᒃᖢᒍ ᐅᖃᐅᓯᓕᕆᕙᒃᖢᑕᓗ ᐃᑲᔪᕈᒪᑦᑎᐊᖅᖢᑕ ᐃᓕᓐᓂᐊᖅᑐᓕᕆᓂᕐᒥᒃ, ᐃᖅᑲᓇᐃᔭᖅᑐᓕᕆᓂᕐᒥᒃ ᐃᓄᐃᑦ ᑲᑐᔾᔨᖃᑎᒌᒃᑯᑦ ᐱᔨᑦᑎᕐᓗᒋᑦ ᐃᓄᐃᑦ ᑕᒫᓂᕐᒥᐅᑕᐃᑦ Manitoba-ᒥ, ᑕᐱᕆᖃᓲᖑᔪᒍᑦ ᑎᒥᒥᑎᒍᑦ ᐋᓐᓂᐊᖃᖅᑕᐃᓕᒪᓂᑎᒍᑦ, ᐃᒡᓗᓕᕆᓂᕐᒧᑦ ᐊᒻᒪ, ᓂᖃᐃᑦᑐᖅᑎᑦᑎᕙᒃᖢᑕᓗ ᐃᓄᖕᓄᑦ ᑐᕌᖓᔪᓂᒃ Manitoba-ᒥᐅᑕᓄᒧᑦ, ᑖᒃᑯᓂᖓ ᑎᒥᖁᑎᒋᔭᑦᑎᒍᑦ ᑲᑐᔾᔨᖃᑎᒋᔭᕗᑦ ᐃᖅᑲᓇᐃᔭᖅᑎᑕᖅ ᒪᓲᖑᒐᑦᑕ, ᑖᑦᓱᒥᖓ ᐋᖅᑭᒃᓱᐃᓂᐊᕋᑦᑕ, ᐃᒪᓐᓇᐃᖓᔪᒍᑦ ᐊᐃ Manitoba ᐃᓄᐃᑦ ᐃᓕᓐᓂᐊᖅᑐᓕᕆᔨᒃᑯᖏᓐᓄᑦ ᐃᖅᑲᓇᐃᔭᖃᑎᖃᖅᑐᒍᑦ ᑕᐱᕇᒃᖢᑕ ᐃᑲᔪᕐᓗᑎᒍ, ᐱᔨᑦᑎᕐᓗᑎᒍ, ᐃᓄᐃᑦ ᖁᑦᑎᒃᑐᒧᑦ ᐃᓕᓐᓂᐊᕆᐊᒃᑲᓐᓂᕈᒪᔪᑦ ᑮᓇᐅᔭᑎᒍᑦ ᐃᑲᔫᓯᐊᖅᑖᕐᓗᑎᒍ, ᓲᖃᐃᒻᒪ ᑮᓇᐅᔭᓂᒃ ᐃᑲᔫᓯᐊᕈᑎᓂᒃ ᕿᓂᖅᓴᕐᓗᓂ ᓇᓂᓯᒐᕐᓇᕐᒪᑦ ᑕᐃᒪ ᐃᑲᔪᖅᑕᐅᖃᑦᑕᖅᐳᒍᑦ ᑐᓗᖅᑕᕈᑕᐅᓐᓇᕐᓗᓂ ᑮᓇᐅᔭᐃᑦ ᐃᑲᔫᓯᐊᕈᑎᒋᓂᐊᖏᑦ ᑐᑭᓯᑦᑎᐊᕐᓗᑎᒍᓪᓗ, ᑖᓐᓇ ᑕᕝᕙ ᑐᕌᒐᒋᓗᐊᖅᑕᕗᑦ ᐃᑲᔪᕋᓱᐊᕐᓗᑎᒍᑦ, ᐱᔨᑦᑎᒃᑲᓐᓂᕈᒪᓪᓗᑎᒍᑦ, ᐃᓄᐃᑦ ᐃᓕᓐᓂᐊᖅᑏᑦ ᑎᑭᑉᐸᓪᓕᐊᔪᑦ Winnipeg, Manitoba-ᒥᑦ, ᐃᓄᐃᑦ ᐃᓕᓐᓂᐊᖅᑎᖏᑦ ᐃᑲᔪᖅᓱᑎᒍ ᐱᔭᕇᕋᓱᐊᕐᓂᖏᓐᓄᑦ ᐃᓕᓐᓂᐊᖅᑕᒥᓂᒃ ᐃᖅᑲᓇᐃᔭᒃᓴᖅᓯᐅᕐᓂᐊᕐᓗᑎᓪᓗ ᐃᑲᔪᖃᑦᑕᖅᑐᒍᑦ. ᐃᓄᐃᑦ ᑐᑭᓯᒋᐊᒃᑲᓐᓂᕈᒪᓂᕈᑎᒃ ᓯᓚᑦᑐᖅᓴᕐᕕᒡᔪᐊᕐᒥᑦ ᖃᐅᔨᑲᐃᑎᑦᑎᔪᓐᓇᕋᔭᖅᑐᒍᑦ ᑕᑕᑎᕆᓗᑎᒃᓗ ᐃᑲᔪᕈᓐᓇᕐᓂᐊᕐᓗᑎᒍ ᐃᖅᑲᓇᐃᔭᒃᓴᖅᓯᐅᕈᒪᓂᕈᑎᒃ ᑕᑕᑎᕆᔾᔪᑎᒃᑯᑦ, ᐃᓕᓐᓂᐊᖅᑎᓪᓗᒋᑦ ᐅᓪᓗᖓᓂ ᐃᖅᑲᓇᐃᔭᓚᐅᑲᒋᐊᖃᕐᓂᐊᕐᓂᕈᓂᒃ ᐃᑲᔪᕋᓱᐊᖅᐸᕗᑦ ᑎᒥᖁᑎᒋᔭᑦᑎᓐᓄᑦ ᓇᓂᓯᔪᓐᓇᙱᒃᑯᑦᑕ ᐃᓂᓕᐅᕐᓂᐊᕐᓗᑎᒍᑦ ᐃᖅᑲᓇᐃᔭᕐᕕᒋᔭᑦᑎᓐᓄᑦ ᑕᐱᕆᔭᑦᑎᒍᑦ, ᐃᑲᔪᖅᑕᐅᔪᒪᓂᖅᑲᕋᔭᖅᑐᒍᑦ ᑭᒡᒐᖅᑐᕐᓗᑎᒍ ᐃᓕᓐᓂᐊᖅᑎᐅᔪᖅ. Manitoba ᐃᓄᐃᑦ ᑲᑐᔾᔨᖃᑎᒌᒃᑯᑦ ᐃᓕᓐᓂᐊᕐᓂᓕᕆᔫᑉ ᒥᒃᓵᓂᑦ ᐃᓄᐃᑦ Manitoba-ᒥᐅᓄᑦ ᑐᕌᖓᓗᐊᖅᑐᖅ ᐃᑲᔪᕋᓱᐊᖃᑦᑕᖅᐸᕗᑦ ᐃᓄᐃᑦ ᐱᖅᑯᓯᖏᑦ ᐅᖃᐅᓯᖏᓪᓗ ᔭᒐᖁᓇᒋᑦ ᐃᓕᓐᓂᐊᕐᓂᕆᓂᐊᖅᑕᖏᓐᓄᓪᓗ ᐃᑲᔪᕋᓱᐊᖃᑦᑕᖅᐳᒍᑦ. ᐅᓇ ᐊᐅᒃᑑᑎᒋᓗᒍ ᐱᓕᕆᐊᕆᓚᐅᖅᑕᑦᑕ ᐃᓗᐊᓂ, ᑕᑯᔪᓐᓇᕈᓯᐅᖃᕆᑕᐅᔭᒃᑯᑦᑎᒍᑦ ᓴᖅᑭᑎᓚᐅᕋᑦᑕ ᐃᓕᓐᓂᐊᕆᐊᒃᑲᓐᓂᕈᒪᔪᓂᒃ ᖁᑦᑎᒃᑐᓄᑦ ᑐᓴᒐᒃᓴᓂᒃ ᐊᑐᐃᓐᓇᕈᖅᑎᑦᑎᓯᒪᔪᒍᑦ ᐃᓕᓐᓂᐊᖅᑏᑦ ᕿᒥᕐᕈᓚᐅᖅᐳᑦ Manitoba ᐃᓄᐃᑦ ᐃᓕᓐᓂᐊᖅᑎᖏᑦ ᕿᒥᕐᕈᔪᓐᓇᖅᓯᓚᐅᕐᒪᑕ ᖃᓄᐃᑦᑐᓂᒃ ᓴᓇᔭᒃᓴᖅᑖᕈᒪᓇᔭᕐᓂᕈᓂᒃ ᐃᓕᓐᓂᐊᕐᓂᓕᕆᔪᒪᒍᑎᒃ ᑕᐱᖃᖅᖢᑕ ᐃᓕᓐᓂᐊᖅᑐᓕᕆᔨᒃᑯᓐᓂ ᑕᒫᓂ, ᑎᒥᒧᑦ ᐋᓐᓂᐊᖃᖅᑕᐃᓕᒪᓂᑦᑎᒍᑦ, ᓯᓚᑦᑐᖅᓴᕐᕕᒡᔪᐊᒃᑯᑦ ᑕᐱᕆᒐᑦᑎᒍᑦ ᐊᒻᒪ ᕿᒥᕐᕈᑎᑦᑎᕙᒃᖢᑎᒍᑦ ᑭᒍᓯᕆᔩᑦ ᐃᓕᓐᓂᐊᕈᑎᒋᓇᔭᖅᑕᖏᑦ ᐳᓛᕐᓗᑎᒃᓗ ᓄᓇᖃᖅᑳᖅᓯᒪᔪᐃᑦ ᐱᓕᕆᕝᕕᐊᓄᑦ ᐊᓪᓚᕝᕕᖕᒥ ᐃᑲᔪᖅᑕᐅᕕᐊᓄᑦ ᑕᑯᔭᖅᑐᐃᑎᑦᑎᓚᐅᖅᑐᒍᑦ ᐃᓕᓐᓂᐊᕌᓂᒃᑳᖓᒥᒃ ᐃᑲᔪᖅᑕᐅᒃᑲᓐᓂᕆᐊᖃᕐᓂᕈᑎᒃ, ᒫᓐᓇ ᓄᕙᖕᓇᖅᑐᕐᔪᐊᖃᖅᑎᓪᓗᒍ ᑲᔪᓯᑎᑦᑐᓐᓇᖏᓐᓇᑦᑎᒍᑦ ᐃᓕᓐᓂᐊᖅᑏᑦ ᐃᑲᔪᒃᑲᓐᓂᕆᐊᖃᕐᓂᐊᕐᓗᑎᒍ ᐃᓕᓐᓂᐊᕌᓂᒃᑳᖓᑕ ᐅᓐᓄᒃᑯᑦ ᐃᑲᔪᒃᑲᓐᓂᕆᐊᖃᕈᑦᑎᒍᑦ. ᑲᑎᑎᑦᑐᒪᓚᐅᕋᑦᑎᒍᑦ ᐃᓄᐃᑦ ᐃᓕᓐᓂᐊᖃᑎᒌᒃᑐᐃᑦ ᑕᒫᓂ ᐃᑲᔪᖃᑦᑕᐅᑎᓗᑎᒃ. ᑖᒃᑯᐊ ᖁᑦᑎᒃᑐᓂᒃ ᐃᓕᓐᓂᐊᕌᓂᒃᑐᐃᑦ ᖁᕝᕙᓯᖕᓂᖅᓴᒧᑦ ᐃᓕᓐᓂᐊᒃᑲᓐᓂᕈᒪᓐᓂᕈᑎᒃ ᑖᑦᓱᒥᖓ ᐃᑲᔪᖃᑦᑕᖅᐳᒍᑦ ᐊᒻᒪ ᐅᓐᓄᒃᑯᑦ ᒥᖅᓱᖅᑎᑦᑎᕙᒃᖢᑕᓗ. ᑖᒃᑯᐊ ᐃᓕᓐᓂᐊᖅᑏᑦ ᕿᐅᖅᓴᕐᓂᕐᒥᒃ ᐃᓕᓐᓂᐊᕈᒪᓚᐅᕐᒪᑕ ᑕᐃᒪᓐᓇ ᓴᖅᑭᑎᓚᐅᖅᐳᒍᑦ. ᒥᖅᓱᖅᑎᑦᑎᕙᒃᖢᑕ ᑐᒃᓯᕋᖅᑕᐅᓚᐅᕐᒪᑦ ᐊᒻᒪ Winnipeg ᑎᑎᖅᑐᕋᓕᕆᔨᒃᑯᑦ ᑕᑯᕋᓐᓇᕆᓴᓕᕆᕝᕕᐊᓄᐊᖅᑎᑦᑎᓚᐅᕆᕗᒍᑦ ᕿᒥᕐᕈᔭᖅᑐᖅᑎᓪᓗᑎᒍᑦ ᐃᓕᓐᓂᐊᖅᑎᐅᔪᑦ ᐊᒻᒪ ᖃᐃᖁᔨᕙᒃᖢᑕ ᐊᓯᖏᓐᓂᒃ ᐅᓂᒃᑳᕆᐊᖅᑐᕈᓐᓇᕋᔭᖅᑐᓂᒃ ᑭᓱᓂᒃ ᐃᖅᑲᓇᐃᔭᒃᓴᕐᓂᒃ ᐊᑐᐃᓐᓇᖅᑕᖃᕐᒪᖔᑦ, ᖃᐃᖁᔨᓚᐅᖅᓯᒪᕗᒍᑦ, ᑲᓇᑕᒥ ᐃᓱᒪᓕᕆᔨᒃᑯᑦ ᑲᑐᔾᔨᖃᑎᒌᒃᑯᖏᑦ ᐅᓂᒃᑳᕆᐊᓚᐅᖅᐳᑦ Manitoba ᓯᓚᑦᑐᖅᓴᕐᕕᒡᔪᐊᖓᓂᙶᖅᑐᖃᓚᐅᕆᓪᓗᓂ ᐃᑯᒪᓕᕆᔨᓄᑦ ᐃᓕᓐᓂᐊᖅᑏᓪᓗᑦ ᖃᓄᐃᑦᑐᓂᒃ ᐃᓕᓐᓂᐊᕈᑎᖏᓐᓂᒃ ᓴᖅᑭᔮᖅᑎᑦᑎᓪᓗᑎᒃ ᐅᓂᒃᑳᕆᐊᖅᑐᓚᐅᕐᒥᔪᖅ ᐃᖅᑲᓇᐃᔭᖃᑎᒋᔭᕋ ᑕᐃᑯᖓ Winnipeg ᓯᓚᑦᑐᖅᓴᕐᕕᒡᔪᐊᖓᓄᑦ ᓂᕆᔭᖅᑐᖅᑎᑦᑎᖃᑦᑕᓚᐅᖅᑐᖅ ᐃᓕᐊᖅᑎᓂᒃ ᐃᖃᓗᖕᓂᒃ ᑐᒃᑐᓂᓪᓗ ᐃᓐᓇᕐᓂᓪᓗ ᑕᐃᑯᙵᖅᑎᑦᑎᓪᓗᑕ ᐊᒻᒪ ᕿᓚᐅᔾᔭᖅᑎᑦᑎᓪᓗᑕ, ᑲᑕᔾᔭᖅᑎᑦᑎᓪᓗᑕ ᑕᐃᒪᓐᓇᐅᖃᑦᑕᓚᐅᖅᐳᒍᑦ. ᐃᓕᓐᓂᐊᖅᑏᑦ ᑖᒃᑯᐊ ᑐᒃᓯᕌᓕᐊᖏᓐᓂᑦ ᓴᖅᑭᑎᓲᖑᔪᒍᑦ ᑐᓴᖅᑎᑕᐅᔭᕌᖓᑦᑕ ᐱᐅᓂᖅᓴᐅᖃᑦᑕᖅᑐᖅ ᐱᓕᕆᐊᒃᓴᕗᑦ ᓈᒻᒪᓕᕆᐊᕈᓐᓇᕋᔭᕋᑦᑎᒍ ᓇᐅᒃᑯᑦ ᐃᑲᔪᕆᐊᖃᕐᓂᑦᑎᓐᓂ ᓇᓗᓇᐃᕈᑎᒍᒪᓐᓇᐅᔪᖅ ᐃᑲᔪᖅᓯᒪᔭᕗᑦ ᖃᕆᑕᐅᔭᒃᑯᑎᒍ ᑎᑎᕋᕈᓐᓇᖅᐳᑎᑦ ᐅᖃᓗᕕᐅᓗᑕᓘᓐᓃᑦ ᐃᑲᔪᖅᓱᖅᓯᒪᔪᒍᑦ ᐃᓕᓐᓂᐊᖅᑎᓂᒃ ᓄᕙᖕᓇᖅᑐᕐᔪᐊᖃᖅᑕᖅᑎᓪᓗᒍ ᒫᓐᓇᐅᔪᖅ, ᓂᕿᑖᕆᐊᖃᕈᑎᒃ, ᐸᔪᒃᓯᖃᑦᑕᖅᑕᕗᑦ ᓂᕿᓂᒃ ᐊᒻᒪ ᐊᓯᖏᓐᓂᑦ, ᐱᔨᑦᑎᖅᑕᐅᒋᐊᖃᕐᓂᖏᓐᓂᒃ ᒫᓐᓇᐅᔪᖅ Manitoba ᐃᓄᐃᑦ ᑲᑐᔾᔨᖃᑎᒌᒃᑯᑦ, ᑕᑕᑎᕆᔾᔪᑎᒥᒃ ᐃᓚᐅᖃᑕᐅᔪᒪᔪᓂᒃ ᐅᕝᕙᓘᓐᓃᑦ ᓄᕙᖕᓇᖅᑐᕐᔪᐊᒧᑦ ᑲᐱᔭᐅᔪᒪᓂᕈᑎᒃ ᐊᑐᐃᓐᓇᖅᑕᖃᓕᖅᑐᖅ ᖃᕆᑕᐅᔭᒃᑯᑎᒍᓪᓘᓐᓃᑦ, ᑕᑕᑎᕆᓗᑎᑦ ᐅᖃᓗᒡᓗᑎᓪᓘᓐᓃᑦ ᐅᕝᕙᓘᓐᓃᑦ ᑎᑎᖅᑲᑎᒍᑦ, ᐃᓕᖕᓄᑦ ᐊᒡᓴᖅᓯᓗᑕ ᑕᑕᑎᕆᔪᓐᓇᕐᓂᐊᖅᑕᑎᑦ, ᐊᑏ ᑐᓴᖅᑎᑕᐅᒃᑲᓐᓂᕐᓂᐊᖅᐳᒍᑦ ᑐᑭᓯᒋᐊᒃᑲᓐᓂᕈᒪᕈᕕᑦ ᖁᔭᓐᓇᒦᒃ ᐊᐱᖅᑯᑎᖃᕐᓂᕈᓯ ᐅᖃᓗᒡᕕᐅᔪᓐᓇᖅᑐᖓ ᖃᕆᑕᐅᔭᒃᑯᑦ ᑎᑎᕋᕐᕕᐅᔪᓐᓇᕆᓪᓗᖓ. ᖁᔭᓐᓇᒦᒃ Andrea, ᑐᒻᒪᕆᒃ ᑕᒪᓐᓇ ᖃᓄᐃᓕᐅᓕᕐᒪᖔᑕ ᑕᐃᑲᓂ ᑲᑐᔾᔨᖃᑎᒋᔭᔅᓯᓐᓂᑦ ᐱᖃᑖ ᐅᖃᕆᐊᖅᑐᖅᑐᖅ Jenny McGrave, Edmonton ᐃᓄᐃᑦ ᑲᑐᔾᔨᖃᑎᒌᒃᑯᓐᓂᙶᖅᑐᖅ. Jenny-ᖑᔪᖓ, I am from ᖁᕐᓗᖅᑑᖅ. ᑕᐅᕙᓂ ᐅᐊᓗᓂᕐᒥᐅᑕᐅᓪᓗᖓ ᓄᓇᕗᒻᒥ, Treaty 6 ᓄᓇᖃᖅᑯᑎᐊᓂ ᐳᖓ, ᓄᓇᖃᖅᑳᖅᓯᒪᔪᖅ Edmonton-ᒥ, ᐅᓂᒃᑳᕆᐊᖅᑐᖅᓯᒪᔪᖓ ᐃᓄᐃᑦ ᐃᓕᓐᓂᐊᖅᑏᑦ ᑲᓇᑕᒥ ᐃᓕᓐᓂᐊᕆᐊᖅᑐᓄᑦ ᐅᓂᒃᑳᕆᐊᖅᑐᓂᒃ ᑭᒡᒐᖅᑐᐃᔪᖓ. ᐃᓄᐃᑦ ᐊᔾᔨᒌᙱᑦᑐᑦ ᖃᐃᖃᑦᑕᕐᒪᑕ, Edmonton ᐃᓄᐃᑦ ᑲᑐᔾᔨᖃᑎᒌᒃᑯᖏᓐᓂ ᑲᑎᒪᔨᕋᓛᖃᖅᑐᒍᑦ ᓴᖅᑭᑦᑎᒐᓱᐊᖅᖢᑕ ᐃᓄᖕᓄᑦ ᑐᕌᖓᔪᓂᒃ ᖃᓄᖅ ᐊᐅᓚᑦᑎᔨᐅᓐᓇᔭᕐᒪᖔᑦ ᑎᒥᖁᑎᒋᔭᕗᑦ ᑭᒡᒐᖅᑐᑦᑎᐊᕐᓗᒋᑦ ᐃᓄᖁᑎᒋᔭᕗᑦ ᑖᑦᓱᒥᖓ ᐃᓕᓐᓂᐊᖅᑐᓕᕆᓂᕐᒧᑦ ᑐᙵᕕᓕᐅᕋᑦᑕ ᐃᓄᖕᓄᑦ ᑐᕌᖓᔪᓂᒃ ᐱᔨᑦᑎᕐᓂᐊᕐᓗᑎᒍᑦ ᐃᓱᒪᒥᑦᑎᒍᑦ ᖃᓄᐃᓐᓂᖏᓐᓄᓪᓗ ᑎᒥᖓᒍᑦ ᖃᓄᐃᑎᑦᑎᑕᐃᓕᒪᓂᕐᒧᑦ ᑐᕌᖓᔪᓂᒃ ᐃᓄᐃᑦ ᐱᖅᑯᓯᓕᖓᓂ ᐅᖃᐅᓯᓕᕋᓂ ᑐᕌᖓᓗᐊᖅᑐᓂᓪᓕ, ᑐᒃᓯᕌᓕᐊᖑᖕᒪᑕ ᑖᒃᑯᐊ ᓴᖅᑭᑦᑎᒐᓱᐊᖅᐸᕗᑦ ᐊᐅᓪᓚᕆᐊᖃᕐᓂᕈᕕᑦ ᐊᓯᐊᓄᑦ ᓄᓇᓕᖕᓄᑦ ᓄᓇᓕᕋᓛᕐᒥᐅᑕᐅᓗᑎᑦ ᐃᓕᓐᓂᐊᕆᐊᕐᓂᐊᕈᕕᑦ, ᐅᓄᖅᑐᐊᓗᖕᓂᒃ ᖃᐅᔨᒋᐊᖃᕐᓂᐊᕋᔅᓯ ᐃᓕᓐᓂᐊᖅᑎᐅᓂᐊᖅᑎᓪᓗᓯ ᓄᓇᓕᕋᓛᒥᙶᕐᓗᓯ ᓄᓇᓕᕕᒡᔪᐊᒧᙵᐅᑎᓪᓗᑎᑦ, ᐱᔭᕆᐊᑭᒃᑐᒥᒃ ᐃᑲᔪᕋᓱᐊᖃᑦᑕᖅᐳᒍᑦ ᓲᖃᐃᒻᒪ ᒫᓐᓇᐅᔪᖅ, ᓂᕿᑖᕈᓐᓇᐅᑎᒃᑯᑎᒍ ᐃᑲᔪᖃᑦᑕᖅᐳᒍᑦ ᐊᒃᓱᕉᓴᕋᑦᑕ ᓄᕙᖕᓇᖅᑐᕐᔪᐊᖅ ᐱᔾᔪᑎᒋᓪᓗᒍ ᐃᖅᑲᓇᐃᔭᕈᓐᓂᒃ ᐃᖅᑳᑎᒋᓪᓗᑎᓪᓗ. ᓲᖃᐃᒻᒪ ᓄᓇᓕᕕᒡᔪᐊᕐᒦᓪᓗᓂ ᐊᑭᑐᖃᑦᑕᕐᒪᑕ ᑮᓇᐅᔭᖅᑐᖅᐸᒃᖢᑎᒃ ᐃᑲᔪᖅᑎᐅᓇᓱᐊᖅᐳᒍᑦ ᐱᔨᑦᑎᕐᓗᑎᒍᓪᓗ ᐃᑲᔪᖅᑕᐅᔭᕆᐊᖃᓕᕈᑎᒃ, ᑕᒫᓂ Alberta ᓄᓇᓕᕕᒡᔪᐊᖓᓃᓐᓂᕈᔅᓯ ᐱᔨᑦᑎᕐᕕᖕᒥ ᓇᓂᓯᔪᓐᓇᙱᒃᑯᔅᓯ ᑐᑦᑕᕐᕕᐅᔪᓐᓇᖅᑐᒍᑦ ᐱᓕᕆᐊᕆᓪᓗᑎᒍᓪᓗ ᐃᓕᑦᓯᕙᓪᓕᐊᓪᓗᑕ ᐱᔭᐅᔪᒪᔪᓂᒃ ᐃᓄᐃᑦ ᓯᕗᓕᖅᑎᒃᑯᓐᓂ ᑐᓴᖅᐸᓪᓕᐊᓪᓗᑕ ᐃᓄᐃᑦ ᑕᐱᕇᒃᓴᒃᑯᑦ ᐃᑲᔪᖅᓱᐃᑦᑎᐊᖃᑦᑕᖅᑐᖅ ᑲᑎᑎᑕᐅᔪᓐᓇᕋᑦᑕ ᐃᓕᓐᓂᐊᖅᑐᓕᕆᓂᕐᒥ ᒥᑦᓵᓄᑦ ᑲᑎᙵᖃᑎᖃᖅᖢᑕ ᐃᓕᓐᓂᐊᕆᐊᕈᒪᓐᓂᕈᕕᑦ Edmonton-ᒧᑦ ᐅᕝᕙᓘᓐᓃᑦ Alberta-ᒧᑦ ᐃᑲᔪᕈᓐᓇᖅᑐᒍᑦ ᖃᕆᑕᐅᔭᒃᑯᑎᒍ ᐃᑭᐊᖅᑭᕕᒃᑯᑎᒍ ᓴᖅᑭᔮᕈᓐᓇᖅᑐᒥᒃ Facebook-ᑯᑦ ᐱᑕᖃᕆᓪᓗᑕ ᑐᑭᓯᒃᑲᓐᓂᕈᒪᓐᓂᕈᔅᓯ ᖃᓄᐃᑦᑐᓂᒃ ᐱᔨᑦᑎᕐᕕᖃᕐᒪᖔᑦᑕ. ᖁᔭᓐᓇᒦᒃ. ᖁᔭᓐᓇᒦᕋᐃᓐᓄᒃ, ᐅᓂᒃᑳᕋᕕᑦ ᐊᐱᖅᑯᑎᖃᐅᓕᐊᓂᖕᒪᑦ ᑕᕝᕙᓂ ᖃᕆᑕᐅᔭᒃᑯᑎᒍ ᑎᑎᕋᕐᕕᐅᒐᑦᑕ. Hi, hello. ᐅᕙᖓ ᑐᓴᕈᒪᕗᖓ ᑐᙵᓱᕝᕕᖓᑦ ᐃᓄᐃᑦ ᖃᐅᔨᒪᒐᑦᑕ ᑎᒥᖁᑎᒋᔭᖓᓄᑦ ᑭᓯᐊᓂ ᐋᑐᕚᒥ Toronto-ᒥ ᖃᓄᒃᑭᐊᖓᐃ ᐃᓄᖁᑎᒋᔭᐅᔪᑦ, ᐱᔨᑦᑎᖅᑕᐅᔪᒪᓪᓗᑎᒃ ᐃᑲᔪᖅᑕᐅᔪᓐᓇᕋᔭᕆᕙᑦ? ᐄ, ᖁᔭᓐᓇᒦᒃ ᐊᐱᖅᑯᑎᒋᔭᐃᑦ. ᐅᕙᖓ ᑕᕝᕙ FNTI ᐃᓕᓐᓂᐊᖅᑎᐅᔪᖓ ᒫᓐᓇᐅᔪᖅ, ᑲᕙᒪᓕᕆᓂᕐᒧᑦ ᐃᓕᓐᓂᐊᖅᑎᑦᑎᔪᖓ Ryerson ᓯᓚᑐᕐᕕᒃᓴᕐᔪᐊᖓᓂ, 100%-ᖑᓪᓗᑎᒃ ᓄᓇᖃᖅᑳᖅᓯᒪᔪᐃᑦ ᐃᓕᓐᓂᐊᖅᑎᖏᑦ ᑕᐃᑲᓃᑦᑐᑦ. ᓯᓚᑐᖅᓴᕐᕕᒡᔪᐊᕐᓂᕐᒥ ᑕᐃᑲᓂ ᐃᓕᓐᓂᐊᕐᓂᕆᔭᕋ ᐃᓄᒃᑕᑐᐊᖑᔪᖓ ᑭᓯᐊᓂ ᐃᖃᓗᖕᒥᐅᑕᖃᖅᑐᖃᕆᓪᓗᓂ ᑕᐃᑲᓂ ᐃᓕᓐᓂᐊᕐᕕᒐᓂ. ᑕᒫᓂ FNTI-ᒦᒃᑯᕕᑦ Tyendinaga-ᒥᓪᓘᓐᓃᑦ, Kingston-ᒥᓪᓘᓐᓃᑦ, ᐊᑏ ᑐᓴᕐᕕᐅᔭᖅᑐᕆᐊᖅᑕ ᑐᙵᓱᕝᕕᖓ ᐃᓄᐃᒃᑯᑦᑕᐅᖅ Amanda ᑐᓴᕐᕕᒋᒋᐊᕈᓐᓇᕐᕕᒋᔭᐃᑦ. ᓲᖃᐃᒻᒪ ᐱᓕᕆᐊᒃᓴᕆᔭᕗᑦ ᐋᖅᑭᒃᓱᕆᐊᖃᓚᐅᕋᑦᑎᒍ ᓄᕙᖕᓇᖅᑐᕐᔪᐊᑦ ᐱᔾᔪᑎᒋᓪᓗᒍ, ᒫᓐᓇᐅᓕᖅᑐᖅ ᖃᕆᑕᐅᔭᒃᑯᑎᒍ ᐃᓕᓐᓂᐊᓗᐊᓕᕋᑦᑕ ᒫᓐᓇᐅᔪᖅ ᐅᑭᐊᒃᓵᒥ ᑕᐃᒪᓐᓇᐅᓐᓂᐊᕆᓪᓗᓂ ᖃᕆᓴᐅᔭᒃᑯᑦ ᐃᓕᓐᓂᐊᖅᑎᐅᓂᐊᕐᓗᓂ, ᖃᕆᑕᐅᔭᒥ ᑕᐅᑐᐃᓐᓇᕐᓗᓂ ᑕᖃᓇᖃᑦᑕᕐᒥᖕᒪᑦ ᐊᔾᔨᒌᙱᑦᑐᓂᒃ ᐱᓇᓱᐊᕈᓯ ᐊᑕᐅᓯᖅᓱᕐᓗᒍ ᐱᓕᕆᐊᒃᓴᖃᖅᑎᑦᑎᓲᖑᔪᒍᑦ. ᐊᑏ ᐅᖃᓗᕕᐅᑕ ᖃᕆᓴᐅᔭᒃᑯᑎᒍᑦ Facebook-ᑯᓪᓘᓐᓃᑦ ᐃᓄᐃᑦ Facebook-ᒦᒐᔪᖃᑦᑕᕐᒪᑕ ᐃᓚᐅᖃᑕᐅᒋᔅᓯ Instagram-ᑯᑎᒍᓪᓗ ᑕᑯᔪᓐᓇᕋᔭᖅᑐᑎᑦ ᖃᓄᖅ ᐱᔨᑦᑎᕐᒪᖔᑕ ᐃᓄᖁᑎᒋᔭᑦᑎᓄᑦ. ᓲᖃᐃᒻᒪ ᓄᕙᖕᓇᖅᑐᕐᔪᐊᑦ ᐱᔾᔪᑎᒋᓪᓗᒍ ᐊᓯᐊᒍᑦᑕᐅᖅ ᐱᔨᑦᑎᕆᐊᖃᓕᓚᐅᕋᑦᑕ, ᐊᔪᕐᓇᖃᑦᑕᕐᒪ ᑲᑎᑦᑕᕆᐊᖃᕐᓂᖅ, ᑲᑎᑦᑕᐃᓕᒪᔭᕆᐊᖃᕐᓂᕐᒥᒃ ᐱᖃᓗᐊᕐᓂᖅᑎᓪᓗᒍ, ᐊᔪᕐᓇᕐᒪᑦ ᖃᕆᑕᐅᔭᒃᑯᑎᒍᑦ ᑭᓯᐊᓂᐅᖃᑦᑕᖅᑐᖅ Toronto-ᒥᐅᑕᐅᓪᓗᑕᓗ ᐱᔨᑦᑎᖅᑎᐅᓪᓗᑕ ᐃᓚᐅᖃᑕᐅᔪᓐᓇᖅᑐᑎᑦ ᐱᓕᕆᐊᒃᓴᑦᑕ ᐃᓗᓕᖏᓐᓂ ᐱᔨᑦᑎᖅᑕᐅᔪᒪᒍᔅᓯᓗ. ᖁᔭᓐᓇᒦᒃ. Amanda, ᐃᕝᕕᓪᓕ? ᖁᔭᓐᓇᒦᒃ ᐊᐱᖅᑯᑎᒋᔭᐃᑦ. ᒪᕐᕉᓕᖓᔪᓂᒃ ᐱᓕᕆᐊᒃᓴᖃᖅᐳᒍᑦ, ᐱᖅᑯᓯᓕᕆᓂᕐᒧᑦ ᐱᓕᕆᐊᒃᓴᐃᑦ ᐱᔾᔪᑎᒋᓐᓂᕈᕕᒋᑦ, ᐱᖅᑯᓯᓕᕆᔨᒃᑯᓐᓄᑦ ᖃᐅᔨᒋᐊᕈᓐᓇᖅᐳᑎᑦ ᖃᕆᑕᐅᔭᒃᑯᑦ ᐃᑭᐊᖅᑭᕕᒃᑯᑎᒍᑦ ᓇᓗᓇᐃᖅᓯᒪᔪᑦ ᐱᓕᕆᔨᒋᔭᕗᑦ ᑭᑑᖕᒪᖔᑦ. ᑮᓇᐅᔭᓂᓪᓗ ᐃᑲᔫᓯᐊᖅᑖᕐᓂᕈᕕᑦ ᓈᒻᒪᙱᓐᓂᖅᐸᑦ ᓂᕿᑖᕈᑎᓄᑦ, ᓂᕿᑖᕈᓐᓇᐅᑎᒥᒃ ᑐᓂᓯᔪᓐᓇᕋᓗᐊᖅᑐᒍᑦ ᓲᖃᐃᒻᒪ ᓄᕙᖕᓇᖅᑐᕐᔪᐊᑦ ᐱᔾᔪᑎᒋᓪᓗᒍ. ᒫᓐᓇᐅᔪᖅ 1000 ᐃᓄᐃᑦ Ontario-ᒥ ᐃᑲᔪᖅᓱᖅᓯᒪᔭᕗᑦ ᓂᕿᑖᕈᓐᓇᐅᑎᓄᑦ. ᐊᒻᒪ ᓱᓕ ᑖᓐᓇ ᓄᕙᖕᓇᖅᑐᕐᔪᐊᑦ ᓴᖅᑭᓚᐅᙱᑎᓪᓗᒍ ᐃᓄᐃᑦ ᑭᒡᒐᖅᑐᖅᑕᐅᓯᒪᑦᑎᐊᖅᑐᑦ ᓄᓇᖃᖅᑳᖅᓯᒪᔪᑦ ᐃᓕᓐᓂᐊᖅᑐᓕᕆᓂᕐᒧᑦ ᒥᑦᓵᓄᑦ ᑲᑎᒪᔨᖏᑦ ᐃᓚᐅᖃᑕᐅᓚᐅᖅᓯᒪᕗᖓ ᓂᕿᑦᑎᐊᕙᖕᓄᑦ ᓂᕆᔭᖅᑐᖅᑎᑦᑎᖃᑦᑕᓚᐅᕐᓗᖓ. ᑕᐃᒪᓐᓇ ᑲᑎᖃᑦᑕᕐᓗᓂ ᓂᕆᖃᑎᒌᖕᓂᖅ ᐱᐅᔪᖅ. ᑖᒃᑯᓂᖓ ᑲᑎᑎᑦᑎᖃᑦᑕᓚᐅᕐᒪᑦ ᐃᖅᑲᓇᐃᔭᖅᑐᓕᕆᔨᓄᑦ ᐱᔨᑦᑎᖅᑎᐅᔪᓄᑦ. ᑮᓇᐅᔭᓂ ᒫᓐᓇ ᐃᑲᔫᓯᐊᖅᑖᕈᓐᓇᙱᓐᓇᑦᑕ ᐊᓯᖏᓐᓄᑦ ᐃᑲᔫᓯᐊᕈᑕᐅᓇᔭᖅᑐᓂᒃ ᑭᓯᐊᓂ ᐃᖅᑲᓇᐃᔭᖅᑐᓕᕆᔨᒃᑯᑎᒍᑦ ᐱᓕᕆᔨᒋᔭᑦᑎᓐᓄᑦ ᑐᑭᓯᒋᒐᒃᑲᓐᓂᕈᓐᓇᕋᔭᖅᑐᑎᑦ ᖃᓄᐃᑦᑐᓂᒃ ᐱᓕᕆᐊᒃᓴᓂᒃ ᐱᔪᒪᒻᒪᖔᖅᐱᑦ. ᖁᔭᓐᓇᒦᒃ ᑕᐃᒪ. ᖁᔭᓐᓇᒦᒃ Amanda, ᐊᐱᖅᑯᑎᒐ ᐅᓂᒃᑳᕆᐊᖅᑐᖅᓯᒪᔪᓗᒃᑖᓄᑦ. ᐅᖃᐅᓯᕆᔪᓐᓇᕋᔭᖅᐱᐅᒃ ᐃᒡᓗᓕᕆᓂᕐᒥᑦ ᐊᓯᐊᓄᓪᓗ ᓄᓇᓕᖕᒧᑦ ᐃᑲᔫᓯᐊᖅᑖᕈᓐᓇᕋᔭᕐᒪᖔᑕ ᓅᓐᓂᐊᕈᑦᑕ ᐃᓛᓐᓂᒃᑯᑦ ᑲᑉᐱᐊᓇᕈᔪᖃᑦᑕᕐᒪᑦ ᐊᓯᐊᓄᑦ ᓅᓐᓂᐊᕐᓗᓂ ᖃᓄᖅ ᐱᔨᑦᑎᕈᑎᖃᖅᐱᑦ ᐃᑲᔪᕈᓐᓇᕋᔭᕐᓂᖅᐱᓯ ᑐᓵᓯᒪᕕᓯ ᖃᓄᖅ ᐃᓄᐃᑦ ᖁᕝᕙᓯᒋᒃᑐᒧᑦ ᐃᓕᓐᓂᐊᒃᑲᓐᓂᕈᒪᔪᓂᒃ ᐊᑐᖅᑕᐅᓯᒪᔪᓂᒃ ᖃᐅᔨᒋᐊᒃᑲᓐᓂᕈᒪᔪᖓ. ᑭᓇᑭᐊᖅ ᓯᕗᓪᓕᐅᔪᒪᕙ ᑭᐅᓗᓂ? ᐄ, ᖁᔭᓐᓇᒦᒃ Amanda. ᐅᕙᖓᓕ ᐃᓱᒪᔪᖓ ᐃᓕᓐᓂᐊᕆᐊᖅᐸᓪᓕᐊᓪᓗᖓ ᐃᓄᐃᑦ ᑕᐱᕇᓴᒃ ᑲᑎᒪᔨᒃᑯᑦ ᖁᕝᕙᓯᒃᑐᓄᑦ ᐃᓕᓐᓂᐊᖅᑎᓂᒃ ᑲᑎᙵᖃᑕᐅᔪᓂᒃ ᐃᓚᐅᖃᑕᐅᓪᓗᖓ ᐱᔨᑦᑎᖅᑐᓕᕆᔨᐅᔪᖅ ᑲᑎᑉᐸᓪᓕᐊᑎᓪᓗᒋᑦ Quebec-ᒥᐅᑕᐃᓪᓕ ᑲᑎᙵᖃᑎᖃᓲᖅ ᐃᓕᓐᓂᐊᖅᑎᓂᒃ, ᓯᓚᑐᖅᓴᕐᕕᒡᔪᐊᖅ Ottawa-ᒥ ᑲᑎᙵᖃᑎᖃᕋᓲᖅ ᒥᕝᕕᖕᒥᓪᓘᓐᓃᑦ ᐅᐸᒃᑕᐅᓪᓗᑎᒃ ᑐᙵᓱᒃᑎᑕᐅᓪᓗᑎᒃ ᑎᑭᑉᐸᓪᓕᐊᓕᖅᑎᓪᓗᒋᑦ ᑭᓯᐊᓂ ᐅᖃᖅᑲᐅᒐᒪ ᐊᑦᑎᐊᖅ ᐃᒪᓐᓇ ᓇᐅᒃᑯᒥᐊᖅ ᐱᔨᑦᑎᒍᓐᓇᕋᔭᕐᒪᖔᑕ ᑮᓇᐅᔭᓂᒃ ᑐᒃᓯᕋᕐᕕᒋᖃᑦᑕᖅᑕᕗᑦ ᐃᓕᑕᖅᓯᔭᕆᐊᖃᓕᖅᑐᐃᑦ ᐃᓕᓐᓂᐊᕈᑎᑦᑕᐃᓐᓇᕐᓄᑦ ᑐᕌᖓᙱᑦᑐᓂᒃ ᑕᐃᓐᓇᑐᐊᒃᑯᓗᒃ ᐃᓱᒪᒋᔭᐅᙱᓪᓗᓂ ᓲᖃᐃ ᓄᓇᓕᕋᓛᕐᒦᓪᓗᓂ ᐅᑭᐅᖅᑕᖅᑐᒥᐅᑕᐅᓪᓗᓂ ᓄᓇᓕᕕᒡᔪᐊᕐᒧᐊᕐᓗᓂ ᑲᑉᐱᐊᓇᖃᑦᑕᕐᒥᖕᒪᑦ. ᑐᙵᓱᒃᑎᑦᑎᔨᖃᕆᐊᖃᖅᑐᑦ ᐃᓄᐃᑦ ᑐᙵᓱᒃᑎᑕᐅᓗᑎᒃ ᐱᔨᑦᑎᖅᑕᐅᓗᑎᒡᓗ. ᑖᓐᓇ ᐊᒃᓱᐊᓗᒃ ᐃᑲᔫᑎᖃᕋᔭᖅᑐᖅ ᐅᓂᒃᑳᓚᐅᖅᓯᒪᒐᒪ ᐃᖅᑲᓇᐃᔭᖃᑎᒋᔭᖓᓄᑦ. ᐅᓇ ᑕᐅᑐᕐᕈᕋᓗᐊᖅᑕᕋ ᐱᓕᕆᐊᒃᓴᑦᑕ ᐃᓗᓕᖏᓐᓂ ᐋᖅᑭᒃᓱᐃᕙᓪᓕᐊᑎᓪᓗᑕ. ᐃᒪᓐᓇ ᓲᕐᓗ ᑎᒍᐊᖅᑎᖃᓕᕐᓗᑎᒃ ᐊᖏᓂᖅᓴᒥᒃ ᓄᓇᓕᕕᒡᔪᐊᕐᓂᒃ ᐃᓄᐃᑦ ᑐᙵᓱᒃᑎᑕᐅᓂᐊᖅᑐᒥᒃ ᑐᔪᕐᒥᕕᒋᓕᕐᓗᒍ, ᐊᖏᕐᕋᒥᒃ ᒥᐊᓂᕆᔭᐅᑦᑎᐊᕐᓗᑎᒃ ᓂᐅᕕᕐᕕᓕᐊᕆᐊᖃᕈᑎᒃ Walmart-ᒧᑦ ᐊᓯᓐᓄᓪᓘᓐᓃᑦ ᐃᒪᓐᓇ ᖃᐅᔨᒪᔨᑕᕐᒥᒃ ᑎᒍᐊᖅᑕᐅᓗᑎᒃ ᑮᓇᐅᔭᒃᑯᕕᓕᕆᐊᖃᕐᓂᕐᒧᑦ ᐊᓯᓄᑦ ᐱᔭᕆᐊᖃᖅᑕᖏᓐᓂᒃ ᐊᑐᕆᐊᖃᕐᓂᖓᓂᒃ ᐊᖏᕐᕋᖅᓯᒪᖅᑰᔨᔪᑎᑐᑦ ᑐᙵᓵᕆᔭᐅᓗᑎᒃ. ᑖᓐᓇ ᑭᓯᐊᓂᑦᑕᐅᖅ ᕿᒥᕐᕈᔭᕆᐊᖃᕋᑦᑎᒍ ᓯᕗᓪᓕᐅᑎᑕᐅᔪᑦ ᐱᓕᕆᐊᒃᓴᐃᑦ ᑮᓇᐅᔭᑎᒍᑦ ᐊᑐᐃᓐᓇᖅᑕᖃᕐᓂᕈᓂ ᑐᒃᓯᕋᕌᖓᑦᑕ ᐃᒡᓗᓕᕆᓂᖅ ᑖᓐᓇ ᐅᖃᐅᓯᐅᔭᐅᖃᑦᑕᖅᑐᖅ ᐋᑐᕚ ᐊᒃᓱᐊᓗᒃ ᒫᓐᓇᐅᔪᖅ ᐃᒡᓗᖁᑎᒋᔭᐅᔪᖅ ᐊᑭᑦᑐᖅᐸᓪᓕᐊᓗᑎᒃ ᐊᑐᖅᑐᐊᖅᑕᐅᓂᐊᖅᖢᑎᒃ ᓇᓂᔭᒃᓴᐅᙱᓕᕐᒪᑕ ᐊᑭᓗᒃᔫᒥᔪᓂᒃ ᐃᒡᓗᓂ ᐊᑐᖅᑐᐊᕐᓂᕐᒧᑦ. Oh, Brian. ᐊᑏ Brian, ᐅᖃᓪᓚᒋᑦ. ᐄ, ᐊᐃᓛᒃ, ᐊᒃᓱᐊᓗᒃ ᐱᐅᒋᕙᕋ ᒥᑦᑕᕐᕕᒻᒥ ᑎᑭᑦᑐᑦ ᐅᐸᒡᓗᒋᑦ ᑐᙵᓱᒃᑎᓪᓗᒋᑦ Toronto-ᒥᓕ ᐅᖓᓯᒃᑐᕈᓘᒐᑦᑕ. ᐅᕙᒍᓪᓕ ᑖᑦᓱᒥᖓ ᐱᓕᕆᓪᓗᑕ. ᑲᓇᑕᐅᑉ ᒐᕙᒪᒃᑯᒋᓐᓂ ᐊᑭᓕᖅᓱᖅᑕᐅᖃᑦᑕᕐᒪᑦ ᑮᓇᐅᔭᖅ ᐊᐅᓚᓐᓂᖅᐳᑦ. ᓚᐃᑯ ᑮᓇᐅᔭᖅᑖᕈᒪᑦᓱᖓ. ᑮᓇᐅᔭᓄᑦ ᐃᑲᔪᕈᓐᓇᓲᕗᑦ ᐃᒡᓗᒧᑦ ᐊᑭᓖᓪᓗᑎᒍ ᓂᕿᒧᓪᓗ ᐃᒪᓐᓇ ᐊᔪᖅᓴᓗᐊᓕᕌᖓᑦᑕ ᐃᓕᓐᓂᐊᖅᑐᑦ. ᐋᑐᕚ ᐃᒡᓗᖃᑦᑎᐊᙱᒻᒪᑦ. Toronto-ᒥ ᑕᐃᒪᓐᓇ ᐱᒋᐊᓪᓚᒃᑲᓐᓂᕋᑦᑕ, ᐃᒡᓗᑭᒃᓴᖅᑐᒻᒪᖔᓘᓕᕋᑦᑕ. Montreal-ᒦᓯᒪᒐᒪ. ᑕᐃᒪᓕ Montreal-ᒥ ᐊᖏᓂᖅᐹᒥ ᐃᒡᓗᖃᖅᓯᒪᒐᒪ ᐊᑭᑭᓐᓂᖅᓴᐅᓚᐅᖅᑐᖅ ᐅᕙᓂ ᐃᒡᓗᕋᓛᑯᓗᓐᓂ Toronto-ᒥ. ᐄ, ᐊᔪᕐᓇᖅᑐᖅ. ᐊᔾᔨᒌᙱᑦᑐᑦ ᒪᑯᐊ ᓄᓇᓕᖅᐸᐅᔭᖅ Toronto ᐃᓗᐊᓂ ᐃᑲᔪᖅᑏᑦ ᐃᓕᓐᓂᐊᖅᑎᑦᑎᔪᓪᓗ ᒪᑯᐊ ᐃᓄᒃᑎᑑᓕᖅᑎᑦᑎᔨᐅᔪᓐᓇᖅᑐᓪᓗ. ᐃᓄᒃᑎᑐᑦ ᐅᖃᕈᓐᓇᕈᑎᒃ, ᑎᑎᕋᕈᓐᓇᕈᑎᒃ, ᐃᑲᔪᖅᑎᒋᔪᓐᓇᓲᕆᒐᑦᑎᒍ. ᒪᑯᐊᓗ ᐊᓪᓛᑦ ᐃᒡᓗᖁᑎᖃᕐᒥᖕᒪᑕ. ᐊᑐᕈᓐᓇᖅᓯᐅᑦᑎᓐᓄᑦ ᐃᓄᓐᓄᑦ ᐊᖏᕐᕋᖃᙱᑦᑐᓄᓪᓘᓐᓃᑦ ᕿᒫᔪᓪᓘᓐᓃᑦ. ᑕᐃᒪ ᐄ, ᓱᓕᔪᖅ, ᐊᔪᕐᓇᖅᑐᖅ. ᐃᒡᓗᑭᒃᓴᖅᖢᓂ. ᐊᑭᑐᓗᐊᖅᑎᓪᓗᒋᓪᓗ, ᐄ, ᓱᓕᔪᖅ. ᖁᔭᓐᓇᒦᒃ. ᖁᔭᓐᓇᒦᒃ Brian. Andrea, Janine-ᓘᓐᓃᑦ ᐊᐱᕆᓂᐊᕋᒃᑭᑦ. ᓄᓇᓕᖅᐸᐅᔭᕐᒧᑦ ᐃᓕᓐᓂᐊᕆᐊᖅᑐᑦ ᐃᒡᓗᖃᕐᓗᑎᒡᓘᓐᓃᑦ ᖃᓄᖅ ᒪᑯᐊ Andrea ᐅᖃᕈᓐᓇᖅᐱᑦ? ᐃᓛᓐᓂ ᐱᔭᕆᑦᑐᓲᖑᒐᓗᐊᖅ ᐃᓱᒪᒋᕙᕋ. ᓄᑖᖑᓪᓗᓂ ᓄᓇᓕᖅᐸᐅᔭᓄᑦ ᓅᒋᐅᖅᖢᑎᒃ ᓄᓇᕗᑦ ᓄᓇᓕᕋᓛᕐᒥᑦ. ᐃᒪᓐᓇ ᐃᑲᔪᕈᓐᓇᖅᐳᒍᑦ. ᑖᒃᑯᓄᖓ ᐃᑲᔪᖅᑎᐅᕙᒃᑐᓄᑦ ᐃᒡᓗᓕᕆᔨᓄᑦ ᓂᕿᑖᕐᕕᖕᒧᓪᓘᓐᓃᑦ, ᐃᖢᐊᖅᓴᐃᔨᓐᓄᓪᓘᓐᓃᑦ, ᐃᑲᔪᕈᓐᓇᓲᖑᕗᑦ ᐊᕗᙵᐅᓗᑎᒃ, ᐃᑯᙵᐅᓗᑎᒃ. ᐃᑲᔪᕈᑎᑦ ᑕᒪᔾᔭ ᓇᓗᓇᐃᔭᖅᓯᒪᔭᕗᑦ ᐃᓄᖕᓂᒃ ᐊᑐᖅᑕᐅᔪᓐᓇᖅᑐᑦ ᐊᑐᐃᓐᓇᐅᒻᒥᒻᒪᑕ ᑐᒃᓯᕋᐅᑎᓕᐅᕆᐊᖃᖅᐸᑕ ᐃᒡᓗᑖᕈᒪᓚᑎᒃ ᐃᑲᔪᕈᓐᓇᖅᑕᕗᑦ ᖃᕆᑕᐅᔭᖃᖅᐸᑕ ᐊᖏᕐᕋᒥᖕᓂᒃ. ᐃᑲᔪᕈᓐᓇᖅᐳᒍᑦ. ᑕᒪᐅᖓ ᓅᓕᕐᓂᖏᓐᓄᑦ ᐃᓕᓐᓂᐊᕆᐊᖅᑐᑦ. ᐄ, ᐊᔪᕐᓇᓲᖅ. ᑮᓇᐅᔭᖅᑖᓲᖑᒐᓗᐊᑦ ᐃᓕᓴᕆᐊᖅᑐᑦ. ᑭᓯᐊᓂ ᑲᑎᓪᓗᒋᑦ ᐃᒪᓐᓇ ᐃᓕᓐᓂᐊᖅᑎᒃᑲᓐᓂᕈᒪᔭᕗᑦ ᑐᓴᐅᒪᑦᑎᐊᕐᓗᒋᑦ ᐅᑯᓄᖓ ᐃᑲᔫᑎᒃᓴᐃᑦ ᑕᒪᔾᔭᐅᕗᑦ. ᐸᔅᑰᕆᐊᖃᖅᑐᑦ, ᐸᔅᒧᓪᓗ ᐃᑭᐅᒪᓂᖅ ᖃᓄᖅ ᐃᖏᕐᕋᒃᑭᑕᕐᓂᖅ ᒪᑯᐊ ᐃᓕᓐᓂᐊᖅᑕᐅᑎᑦᑐᓐᓇᓲᕆᔭᕗᑦ. ᓱᓇᑐᐃᓐᓇᕐᒥᒃ ᐃᑲᔪᖅᑕᐅᔪᒪᒍᕕᑦ. ᐊᖏᕆᐊᖃᖅᐳᒍᑦ ᐅᕙᑦᑎᓐᓄᑦ, ᐅᐸᒋᐊᖃᖅᐳᓯ, ᒪᒃᐱᖓᕗᒍᑦ, ᑐᙵᓱᙱᑦᑐᕈᓘᓪᓗᑎᑦ ᐱᑦᑎᑕᐅᔾᔮᙱᑦᑐᑎᑦ, ᑐᙵᓱᒃᑎᑦᑎᒋᐊᖃᖅᐳᒍᑦ ᑕᒪᐃᓐᓂᒃ ᐃᓄᓕᒫᓂᒃ. ᖁᔭᓐᓇᒦᒃ. Andrea. Jeanine, ᐃᓚᓱᐊᖅᐱᐅᒃ ᑖᓐᓇ ᐅᖃᐅᓯᖅ? ᖁᔭᓐᓇᒦᒃ. ᒫᓐᓇ ᐃᓂᖃᙱᑦᑐᒍᑦ. ᐃᒡᓗᕈᓯᕐᓂᒃ ᐊᑐᖅᑐᐊᖅᖢᑕ ᑲᑎᓲᖑᔫᒐᓗᐊᖅ. ᒫᓐᓇ ᖃᕆᑕᐅᔭᐃᓐᓇᒃᑯᑦ ᑲᑎᖃᑦᑕᕋᑦᑕ. ᖃᕆᑕᐅᔭᒃᑯᓪᓗ, ᐅᖃᓘᑎᒃᑯᓪᓗ, ᐃᒪᓐᓇ ᑲᑎᑉᐸᒃᐳᒍᑦ. ᐃᓕᓐᓂᐊᕆᐊᖅᑐᑦ ᑲᑎᒪᔨᕋᓚᕋᒥ ᐃᓚᐅᒻᒥᒻᒪᑕ ᐃᑲᔪᖅᑎᐅᔪᓐᓇᖅᖢᑎᒃ. ᐃᓛᓐ ᐊᓯᔾᔨᖅᐸᓪᓕᐊᔪᑦ ᐃᓅᓯᑦᑎᓐᓂ ᖃᐅᔨᒪᔭᕆᐊᖃᓲᕆᒐᑦᑎᒍ. ᐃᓄᐃᑦ ᓄᓇᓕᖅᐸᐅᔭᓂ, ᖃᓪᓗᓈᓂ ᓄᓇᖓᓂ ᐃᑲᔪᕋᓱᐊᖅᑕᕗᑦ. ᑖᓐᓇ ᑲᓇᑦᑎᓕᒫᕐᒥ ᐃᓄᓐᓄᑦ ᐅᐸᒃᑕᐅᕙᒃᑐᓂ ᐱᔨᑦᑎᕋᕐᓂᒃ ᓴᖅᑭᓐᓇᓱᐊᕋᑦᑎᒍ. ᐃᑲᔪᖅᑕᐅᒋᐊᖃᕋᔅᓯ, ᐄ, ᖃᓄᖅᑑᖃᑎᒋᔪᓐᓇᑦᑎᐊᖅᐸᔅᓯ. ᖁᔭᓐᓇᒦᒃ Jeanine. Brian, ᐃᓚᒋᐊᕈᒪᕕᐅᒃ? ᓄᓇᓕᖅᐸᐅᔭᒧᑦ ᓅᓐᓂᖅ ᖃᓄᐃᑉᐸ? ᐅᖃᕈᓐᓇᖅᐳᖓ. ᓇᓯᖅᑐᖅ Corporation-ᑯᓐᓂ ᐃᓄᐃᑦ ᓄᓇᖓᓐᓂ ᓴᓇᓚᐅᖅᓯᒪᒐᒪ. ᐊᒻᒪᓗ Inuit Art Foundation-ᒥ ᓴᓇᓯᒪᓪᓗᖓ. ᓄᓇᓕᖕᓂ ᑲᑎᒪᔨᕋᓛᑦ ᑎᒦᓪᓗ ᑲᑎᓪᓗᒋᑦ. ᓯᑕᑦᑐᖅᓴᕗᒻᒫᓗᖓ ᐅᑯᓂᖓ ᐃᑲᔪᖅᑎᖃᓚᐅᙱᓐᓇᒪ ᐃᖅᑲᐅᒪᓪᓗᒍ. ᒪᑯᐊ ᑕᕝᕙ ᐃᑲᔪᖅᑕᐅᒋᐊᓖᑦ ᐃᒪᐃᓕᐅᖅᑐᓂᒃ ᑖᓐᓇ ᐃᓱᒪᒋᓪᓗᒍ. ᓯᓚᑦᑐᕐᕕᒻᒧᐊᖅᑐᑦ ᐃᑲᔪᕋᓱᐊᖅᐸᕗᑦ Montreal-ᒧᐊᕋᒪ, Toronto-ᒧᓪᓗ. ᓄᓇᓕᖅᐸᐅᔭᕐᓄᑦ ᐊᖏᓕᖅᐸᓪᓕᐊᔪᓄᑦ ᓄᒃᑕᖃᑦᑕᕋᒪ ᐃᓚᖏᑦ ᐃᑲᔪᖅᑎᖃᐅᖅᐳᑦ ᐃᓚᖏᑦ ᓇᐅᒃ ᐃᑲᔪᖅᑎᖃᓕᐊᕋᑎᒃ. ᓲᕐᓗ ᓄᓇᓕᖅᐸᐅᔭᕐᒥᙶᖅᑐᑦ ᐅᑭᐅᖅᑕᖅᑐᒥᓪᓘᓐᓃᑦ ᓅᓪᓗᑎᒃ 200, 600-ᖑᔪᓐᓇᕐᒪᑕ ᓄᓇᓕᖃᖅᑐᓂ ᑕᒪᐅᖓ ᓅᑳᓪᓚᒃᑳᖓᒥ ᐃᓄᒋᐊᒃᑐᐊᓗᓐᓄᑦ ᖃᓄᖅ ᐱᕙᒃᐸᑦ. ᓂᕆᖃᑎᒌᒃᖢᑎᒃ ᐃᓄᐃᑦ ᑲᑎᑦᑐᓐᓇᓲᑦ. ᐅᕙᖓᓕ ᐃᓱᒪᓐᓄᑦ ᑎᒥᓐᓄᓪᓗ ᐅᓇ ᐊᓐᓇᐅᒥᓂᕐᒧᑦ ᐊᒃᑐᐃᓚᐅᖅᐳᖅ. ᐊᖏᕐᕋᓂ ᐱᓕᕇᓐᓇᐅᔭᓚᐅᕋᒪ ᑎᒥᒐ ᐃᖃᕆᖅᓴᐃᓐᓇᕐᓗᒍ. ᓄᓇᓕᖅᐸᐅᔭᕐᒧᑦ ᓅᓪᓗᓂ. ᓇᐅᒃ ᓅᕝᕕᒃᓴᖃᔮᙱᓚᒍᑦ, ᐊᓂᖅᑎᕆᕝᕕᒃᓴᖃᔮᙱᓚᒍᑦ. ᓄᓇᒥᒃ ᑕᑯᕙᒃᖢᑕ ᑖᓐᓇ ᐋᓪᓚᐅᕗᖅ ᐃᒡᓗᐃᑦ ᖃᓂᒌᓗᐊᖅᑐᑦ. ᒫᓐᓇᖃᕆᑕᐅᔭᒃᑯᑦ ᐃᑲᔪᐃᓕᓴᒃᑲᑦᑕ ᐃᑲᔪᕋᓱᑉᐸᒃᖢᑎᒍ ᐃᓄᐃᑦ ᐃᒡᓗᒥᓂᒃ ᐊᓂᓗᑎᒃ ᐃᖃᕆᖅᓴᕐᓗᑎᒃ ᖃᓄᐃᓕᐅᖃᑦᑕᕈᑎᒃ ᖁᕕᐊᓇᕐᓂᖅᓴᐅᔪᖅ. ᑭᓯᐊᓂ ᐃᓅᖃᑎᕗᑦ ᓇᓂ ᓄᓇᖃᖅᐸᑦ ᖃᓄᖅ ᑲᑎᓐᓂᐊᖅᐸᕗᑦ? ᐃᓛᓐᓂ ᓇᓄᓪᓇᓲᖅ ᓄᓇᓕᖅᐸᐅᔭᕐᒥ ᓄᓇᖃᖅᖢᓂ. ᐃᑲᔪᕈᑎᖃᐅᕈᓘᔭᕋᓗᐊᖅᐳᒍᑦ ᐱᔨᑦᑎᕋᐅᑎᓂᒃ. Toronto-ᒧᙵᐅᔪᑦ ᐃᓄᐃᑦ ᑕᒪᐅᙵᕐᓂᐊᖅᐸᑕ, ᐊᑏ ᐅᕙᑦᑎᓐᓂ ᖃᐅᔨᒋᐊᕋᑦᑎ ᐃᑲᔪᕈᓐᓇᕋᑦᑕ. Amanda. 15 minutes-ᖃᕋᕕᑦ. ᐊᑏ ᖁᕕᐊᓇᓪᓚᕆᑦᑐᖅ ᐊᔾᔨᒌᙱᑦᑐᑦ ᐅᖃᓪᓚᒃᑲᑕᒋᒻᒪᑕ. ᓅᓪᓗᓂ ᐱᓪᓗᒍ ᖃᓪᓗᓈᑦ ᓄᓇᖏᓐᓄᑦ. ᐃᒥᐊᓘᒻᒧᑦ ᐊᖓᔮᕐᓇᖅᑐᒧᓪᓘᓐᓃᑦ ᐊᔪᓕᖅᑐᑦ. ᐃᑲᔪᕋᓱᓲᕆᕙᕗᑦ ᓇᒧᙵᐅᓇᔭᕆᐊᖏᑦ. ᐋᑐᕚᒥᑦᑕᐅᖅ ᐃᑲᔪᐃᕈᓘᔭᖅᐸᒻᒪᑕ ᐃᑲᔪᖅᑏᑦ. ᐃᖅᑲᓇᐃᔭᕐᕕᖕᒥᑦᑕᐅᖅ ᐃᖅᑲᓇᐃᔭᖅᑖᕋᓱᐊᕐᓂᕐᒥ ᐱᓕᕆᖃᑦᑕᖅᐳᒍᑦ. ᓯᓚᑦᑐᖅᓴᕐᕕᖕᒥ ᐃᓕᓐᓂᐊᖅᑐᑦ. ᐅᑎᖅᑕᕐᓂᙱᒃᐸᓲᑎᒋ ᐊᑭᓕᖅᓱᕈᓐᓇᓲᕆᔭᕗᑦ. ᑮᓇᐅᔭᖅᑖᕆᓚᐅᖅᑕᕗᑦ Ontario government-ᖓᓂ. Thanksgiving-ᒥ ᓂᕆᖃᑦᑕᖅᖢᑕ escape room-ᒥ ᑕᕝᕙᓂ ᑲᑎᓯᒪᔭᕗᑦ. ᐃᓄᐃᑦ ᐃᓅᖃᑎᒌᓕᕐᓗᑎᒃ ᑲᑎᓐᓇᓱᐊᕐᓗᒋᑦ ᐊᔪᕐᓇᕐᓚᐅᔭᖅᑐᖅ. ᐋᑐᕚ ᐃᓗᐊᓂ. ᐃᓅᖃᑎᓕᒫᑦᑎᓐᓄᑦ ᐃᒪᓐᓇ ᐊᒃᑐᐃᓕᓱᒃᑲᓗᐊᖅᐳᒍᑦ. ᖃᐅᔨᒪᙱᑦᑐᒍᑦ ᑭᓇᒃᑯᑦ ᓯᓚᑦᑐᖅᓴᕐᕕᖕᒦᑉᐸᑦ, ᑭᓇᒃᑯᑦ ᑕᒫᓂ ᓄᓇᖃᖅᐸᑦ. ᑖᒃᑯᐊ ᐱᔨᑦᑎᕋᐅᑎᕗᑦ ᐱᒻᒪᕆᐅᕗᑦ ᓯᓚᑦᑐᖅᓴᕐᕕᖕᒥ ᐃᓕᓐᓂᐊᕐᓂᐊᖅᑐᑦ ᐃᑲᔪᕈᓐᓇᕋᑦᑎᒍ, ᖃᓄᖅ ᐃᓕᓐᓂᐊᕈᕕᑦ ᓱᓇᓄᑦ ᐱᓕᕆᔭᕆᐊᖃᖅᐱᑦ ᒪᑯᐊ ᑖᒃᑯᐊ ᐃᓱᒪᒋᓪᓗᑎᒍ ᐃᑲᔪᖅᑕᐅᒋᐊᓖᑦ ᓯᓚᑦᑐᖅᓴᕐᕕᓕᐊᖅᑐᑦ. ᐃᓱᒪᒋᐊᓂᒃᓯᒪᒐᑦᑎᒍ, ᑮᓇᐅᔭᓂᒃ ᑕᐃᒪ ᓇᓂᓱᒍᑦᑕ. ᑖᒃᑯᐊ ᑎᑎᕋᖁᑎᕗᑦ ᕿᒥᕈᐊᕈᔅᓯᐅᒃ. ᐃᓄᓐᓄᑦ ᐃᑲᔪᕐᓂᕐᒧᑦ ᐃᓱᒪᖃᕈᕕᑦ ᑎᑎᕋᕐᕕᐅᓂᐊᖅᐳᒍᑦ. ᓇᓂᑐᐃᓐᓇᖅ ᐃᑲᔪᖅᑕᐅᔪᒪᒐᑦᑕ. ᑖᒃᑯᐊᓕ ᖁᒻᒧᐊᒃᑎᓯᒪᔪᑦ ᐃᓚᖏᑦ. ᐊᒻᒪ ᑎᑎᕋᖅᐸᓪᓕᐊᔪᑦ ᐊᐱᖅᑯᑎᒃᓴᓖᑦ. ᓄᓇᓕᖅᐸᐅᔭᕐᒧᐊᕈᕕᑦ ᐃᓄᐃᑦ ᑎᒥᖁᑎᖓᓄᑦ ᐱᔨᑦᑎᕋᖅᑎᓄᑦ ᖃᐅᔨᒋᐊᕈᓐᓇᖅᐳᑎᑦ. ᐊᐱᖅᑯᑎᒃᓴᖃᕈᕕᑦ ᓇᑭᙶᕐᓂᕐᓂᒃ ᑎᑎᕋᓚᐅᕐᓗᒍ ᐊᐱᖅᑯᑏᑦ ᑎᑎᕋᕐᓗᒍ. ᐊᐱᖅᑯᑏᑦ ᑖᓐᓇ. ᐅᓇ ᐃᓱᒪᒋᔭᐅᖁᒐᒃᑯ. ᐅᖃᐅᓯᒃᓴᖃᖅᐱᑦ ᓯᓚᑐᔪᒥᒡᓘᓐᓃᑦ, ᓯᓚᑦᑐᖅᓴᕐᕕᒧᑦ ᐃᓱᒪᔪᓄᑦ. ᖃᓄᖅ ᐅᖃᐅᑎᓇᔭᖅᐱᑎᒋᑦ? ᐳᕝᕕᐅᕐᓂᕐᔪᐊᖅ ᑖᓐᓇ ᓄᕙᒡᔪᐊᕐᓂᒃ ᐊᑐᖅᖢᑎᒍ ᐱᔭᕆᑦᑑᑕᐅᒍᓗᐊᖅᖢᓂ, ᐄ, ᖃᕆᑕᐅᔭᒃᑰᕈᓐᓇᕋᑦᑕ. ᐃᓱᒪᒐᒪ ᓴᙱᔫᒐᑦᑕ ᐃᓄᒃᑎᒍᑦ. ᐃᑲᔪᖅᑕᐅᔪᒪᓗᑕᓗ ᖃᓄᐃᙱᓚᖅ. ᐃᑲᔪᖅᑕᐅᔪᒪᓪᓗᓂ ᐃᓛᓐᓂ ᑲᙳᓇᕐᒪᑦ ᑲᑉᐱᐊᓇᖅᖢᓂ. ᐊᒃᓱᕈᓗᐊᕈᕕᑦ ᐊᑏ ᐃᑲᔪᖅᑕᐅᔪᒪᓗᑎᑦ ᐊᐱᕆᒋᑦ. ᐃᓱᒪᒻᒧᓪᓗ ᑎᒥᒧᓪᓗ ᐊᓐᓇᐅᒪᓂᖅ ᑕᒪᓐᓇ ᐋᖅᑭᐅᒪᒋᐊᖃᕐᒪᑦ. ᓄᓇᓪᓘᓐᓃᑦ ᐃᓕᓐᓂᐊᕐᕕᔅᓯ ᐃᓗᐊᓂ ᐃᑲᔫᑎᑦ ᓄᓇᖃᖅᑳᖅᑐᓄᑦ ᓄᓇᓕᒋᐸᐅᔭᕐᓗᓂ ᓄᓇᒋᓕᖅᑕᕕᑦ ᐃᓗᐊᓂ ᐃᑲᔫᑎᑦ ᑕᕝᕙᒃᑯᐊ ᖃᕐᓗᒋᑦ ᖃᕆᑕᐅᔭᕐᒥᐅᑕᐅᖅᑰᒻᒪᑕ ᑕᒪᕐᒥᒃ. ᓯᓕᓐᓂᐊᕆᐊᖅᖢᓂ ᓯᓚᑦᑐᖅᓴᕐᕕᒻᒧᑦ ᑲᑉᐱᐊᓇᖅᑐᖅ ᓯᕗᓪᓕᖅᐹᒥ. ᐃᓕᓐᓂᐊᕐᕖᑦ ᐃᓗᐊᓂ ᐃᓕᓐᓂᐊᖅᑐᑦ ᐅᓄᕐᓂᖅᓴᐅᕙᒻᒪᑕ ᓄᓇᓕᖕᓂ, ᓄᓇᓕᒃᐱᑦ ᐃᓗᐊᓃᑦᑐᓂᒃ. ᐊᑏ ᐃᑲᔪᖅᑕᐅᒋᐊᖃᕈᕕᑦ, ᐊᓯᐅᓯᒪᑐᐃᓐᓇᓕᕈᕕᑦ, ᐊᑏ ᐃᑲᔪᖅᑕᐅᔪᒪᓗᑎᑦ ᓂᓪᓕᕆᑦ. ᑎᒑᐃᒧᑦ ᐅᖃᓗᒡᓗᓯ. ᐃᓄᓕᕆᔨᒃᑯᓐᓂᓪᓘᓐᓃᑦ, ᐃᖅᑲᖅᑐᐃᕕᒻᒧᓪᓘᓐᓃᑦ, ᓯᓚᑦᑐᖅᓴᕐᕕᒻᒥᓪᓘᓐᓃᑦ, ᐃᒡᓗᖃᕐᓂᕐᒥᒡᓘᓐᓃᑦ, ᖃᓄᑐᐃᓐᓇᖅ ᐃᑲᔪᕈᓐᓇᖅᐳᖅ. ᖃᐅᔨᓴᐃᓂᖅ ᐃᑲᔪᕈᓐᓇᖅᑐᒍᑦ. ᐃᑲᔪᕈᓐᓇᑦᑎᐊᕋᓗᐊᖅᖢᑕ ᐊᐱᕆᓚᐅᙱᑎᓪᓗᑎᒃ ᖃᐅᔨᒪᙱᓐᓇᑦᑕ ᐃᑲᔪᖅᑕᐅᒋᐊᖃᕋᕕᑦ. Andrea. ᐊᐱᖅᑯᑎᒃᓴᖃᖅᐱᑦ? ᖁᔭᓐᓇᒦᒃ Amanda. ᐅᖃᑦᑎᐊᖅᑕᒻᒪᕆᐊᓗᐃᑦ. ᐄ, ᐃᑲᔪᖅᑕᐅᒋᐊᖃᕈᕕᑦ, ᐄ, ᐊᑏ ᐅᕙᑦᑎᓐᓄᑦ ᖃᐅᔨᒋᐊᕆᑦ. ᐳᕙᒡᔪᐊᕐᓂᒃ ᐊᑐᖅᑎᓪᓗᒍ ᑕᒪᓐᓇ ᐊᒃᓱᕈᖅᑑᒐᑦᑕ. ᐃᓱᒪᒧᑦ ᐊᒃᓱᕈᕐᓇᐅᑎᑦ, ᐃᓱᒪ ᐊᑲᐅᙱᑎᓪᓗᒍ. ᐃᑲᔪᖅᑕᐅᔪᒪᒍᕕᑦ, ᐊᑏ ᐃᑲᔪᖅᑕᐅᔪᒪᒋᑦ. ᑕᕝᕙ ᐃᑲᔪᖅᑎᑦ ᐅᑕᖅᑭᑐᐃᓐᓇᕐᒪᑕ. ᑲᑉᐱᐊᓱᙱᓪᓗᑎᑦ, ᐃᓕᕋᓱᙱᓪᓗᑎᑦ, ᐃᑲᔪᖅᑕᐅᔪᒪᓗᑎᑦ, ᐊᑏ ᓇᓗᓇᐃᕆᑦ. ᐃᓐᓇᖁᑎᓯ ᑕᑯᒋᐊᓚᐅᖅᐸᒡᓗᒋᑦ ᐊᓈᓇᑦᑎᐊᖅ ᐊᑖᑕᑦᑎᐊᓪᓗ ᑖᒃᑯᐊ. ᐱᖃᑎᑎᓪᓘᓐᓃᑦ, ᐊᑖᑕᐃᑦ ᐊᓈᓇᐃᓪᓘᓐᓃᑦ. ᑖᒃᑯᐊ ᐳᐃᒍᖅᑕᐃᓪᓗᑎᒍ ᓇᖕᒥᓂᖅᐳᑦ ᐃᓐᓇᖅᐳᑦ ᐱᓗᐊᕐᓗᑎᒍ. ᓯᓚᑎᔪᑲᓪᓛᓘᒻᒪᑕ ᐃᓕᑦᑎᕝᕕᒋᔪᓐᓇᖅᖢᑎᒍᓗ. ᑲᒪᒋᑦᑎᐊᕆᐊᖃᕋᓗᐊᕐᒥᒐᑦᑎᒍᑦᑕᐅᖅ ᓇᒡᓕᒋᔭᕗᑦ. ᑖᓐᓇ ᑕᐅᕗᖓ ᐃᓅᓯᖅᑖᕆᔾᔮᙱᑕᐃᑦ, ᐃᓕᓴᕐᓂᓐᓂᒃ ᑖᓐᓇ ᐊᔪᖅᓴᕐᓂᖅ, ᐊᔪᖅᑐᖅᓯᐅᕐᓂᖅ, ᓴᖅᑭᓚᐅᖃᑦᑕᕐᓂᐊᖅᑐᖅ. ᐄ. ᖁᔭᓐᓇᒦᒃ ᑕᒪᓯ. ᐊᓕᐊᓇᐃᑦ, ᐄ, ᐅᖃᐅᑎᓯᐊᕆᔭᓯ ᐄᑦᑎᐊᖅ ᑕᐃᒪᓐᓇᑦᑕᐅᖅ ᐅᖃᕋᔭᕐᒥᔪᖓ, ᐊᐃᑦᓇ, ᑕᒪᕐᒥᒃ ᑐᑭᓯᓇᖅᑐᖅ ᑕᐃᒪᓐᓇ ᐅᖃᐅᑎᖅᑕᐅᒐᑦᑕ ᑕᐃᒪᓐᓇᑦᑎᐊᖅ ᐅᖃᐅᓯᖏᑦ ᐊᖏᖃᑎᒌᑦᑎᐊᖅᐸᕋ. ᑎᒥᖁᑎᒋᔭᕗᑦ ᐃᒪᓐᓇᐃᖓᔪᖅ ᐃᓚᖏᑦ, ᓄᓇᓕᖕᒦᑦᑐᒍᑦ ᐃᓄᒋᐊᙱᒃᑲᓗᐊᖅᖢᑕ ᑭᓯᐊᓂ, ᐋᖅᑭᒋᐊᕐᕕᒃᓴᖅᑕᖃᐃᓐᓇᕐᒪᑦ ᐱᓕᕆᐊᕆᔭᒃᓴᑦᑕ ᐃᓗᓕᖏᓐᓂ. ᖃᕆᓴᐅᔭᒃᑯᑦ Facebook, Instagram-ᑯᓪᓘᓐᓃᑦ ᐱᑕᖃᙱᒃᑯᓂ, ᐊᓯᐊᓂᑦᑕᐅᖅ ᐊᑏ ᓇᓗᓇᐃᖅᓯᒪᑦᑎᐊᕋᔭᖅᑐᒥᒃ ᐃᑲᔪᖅᑕᐅᔭᕆᐊᖃᕈᔅᓯ ᐋᖅᑭᒋᐊᕐᕕᒃᓴᖅᑕᖃᕐᒪᑦ ᐃᑲᔪᕈᓐᓇᕋᔭᖅᑐᒍᑦ. ᐊᖅᑯᕈᓐᓇᐅᑎᑖᕈᓐᓇᕋᔭᕐᓂᕈᕕᑦ, ᒍᒪᓐᓂᕈᕕᑦ, ᑖᒃᓱᒥᖓ ᐃᑲᔪᕈᓐᓇᕋᔭᖅᑐᒍᑦ. ᐊᒻᒪ, ᐊᔾᔨᙳᐊᓂᑦ ᐊᐅᓪᓚᕈᓐᓇᐅᑎᓂᑦ ᓇᓗᓇᐃᒃᑯᑕᓂᑦ ᐱᑖᖅᑎᑦᑎᒐᓱᐊᕈᓐᓇᕐᒥᔪᒍᑦ. ᐃᓱᒪᒧᑦ ᐃᑲᔪᖅᑕᐅᔭᕆᐊᖃᕐᓂᕈᔅᓯ, ᐊᒃᓱᕈᓗᐊᓕᕐᓂᕈᔅᓯ, ᐱᓕᕆᐊᒃᓴᒥᒃ ᓴᖅᑭᑦᑎᔪᒍᑦ ᐃᑲᔪᖅᑎᒌᕐᓂᕐᒥᒃ, ᐱᓕᕆᐊᒃᓴᐅᑉ ᐃᓗᓕᖏᑦ ᐃᓄᐃᑦ ᑲᑎᖃᑎᒋᓗᒋᑦ, ᐅᖃᖃᑎᒌᒃᑲᓐᓂᕐᓗᑕ ᐃᓱᒪᓕᑦᑕ ᖃᓄᖅ, ᐋᓐᓂᐊᓕᕐᒪᖔᑦᑕ ᐊᒃᓱᕉᑎᒋᔭᑦᑎᓐᓂ ᐃᓄᑑᓗᐊᖁᙱᓪᓗᑎᒍᑦ ᐃᓛᓐᓂᒃᑯᑦ, ᐃᓄᑑᑎᓗᐊᓕᖃᑦᑕᕋᑦᑕ, ᐃᓄᕆᖕᒪᑕ ᓲᖃᐃᒻᒪ, Newfoundland-ᒥᐅᑕᐅᒐᒪ ᐃᓛ ᑭᓯᐊᓂ ᑕᑯᖃᑦᑕᐅᑎᔪᒪᓲᖑᒐᑦᑕ ᐃᓅᖃᑎᒋᔭᑦᑎᓐᓂ ᓂᕆᖃᑎᒌᒡᓗᑕᓗ. ᑖᓐᓇ ᓄᕙᖕᓇᖅᑐᕐᔪᐊᖅ ᓴᖅᑭᔮᖅᑎᓪᓗᒍ ᓲᕐᓗ ᓇᑲᑕᐅᒐᑦᑕ. ᑕᐃᒪᓐᓇ ᐃᓄᑑᓐᓇᓱᒋᑦᑕᐃᓕᒋᑦ, ᐊᑏ ᐅᖃᓘᑎᒃᑯᑦ ᐅᖃᓗᖃᑦᑕᕆᑦ, ᐊᒃᓱᕈᓗᐊᓕᕈᕕᑦ, ᐃᓱᒫᓗᓗᐊᓕᕐᓂᕈᕕᑦ ᐃᑲᔪᖅᑎᖃᐅᖅᑐᖅ. ᖁᔭᓐᓇᒦᒃ. ᖁᔭᓐᓇᒦᒃ Brian. ᖃᐅᔨᓴᐅᑎ ᑕᑯᓪᓗᒍ ᐱᕕᑭᑦᑐᑯᓘᓕᕋᑦᑕ ᐅᖃᕆᐊᖅᑐᖅᓯᒪᔪᐃᑦ, ᑭᖑᓪᓕᕐᒥᑦ ᐅᖃᐅᓯᒃᓴᖃᕐᓂᕈᔅᓯ, ᐅᖃᐅᓯᕆᔪᒪᔪᓯ. ᑭᓯᐊᓂ Erica, ᑕᕝᕘᓇ ᖃᕆᑕᐅᔭᒃᑯᑎᒍᑦ ᑎᑎᕋᖃᑦᑕᐅᑎᓂᕐᒥᒃ ᓴᖅᑭᑦᑎᔪᓐᓇᖅᑐᖅ. ᑕᕝᕘᓇ Facebook ᖃᕆᑕᐅᔭᒃᑯᑎᒍᑦ ᐃᑭᐊᖅᑭᕕᒃᑯᑎᒍᓪᓗ, ᐃᓚᐅᖃᑕᐅᔪᖅᑕᐅᖅ Yellowknife-ᒥᐅᑕᖅ ᐊᓕᐊᓇᐃᑦ ᐃᓚᓕᐅᖅᓯᖃᑕᐅᖕᒪᑦ, ᐊᑕᐅᓯᕐᒥᒃ ᐅᖃᐅᓯᔪᒪᔪᖓ ᐃᖅᑲᐃᑎᑦᑎᔪᒪᓪᓗᖓ, ᐃᓕᓐᓂᐊᖅᑏᑦ ᐊᐱᖅᑯᑎᖃᓚᐅᕐᒪᑕ ᑕᑕᑎᕆᔾᔪᑎᒥᑦ ᒥᒃᓵᓄᑦ ᑖᒃᑯᐊ ᑐᓴᒃᑲᓐᓂᕈᒪᒐᓗᐊᕋᑦᑎᒍ ᖃᓄᖅ ᐃᑲᔫᒃᑲᓐᓂᕈᓐᓇᕐᒪᖔᑕ ᓄᕙᖕᓇᖅᑐᕐᔪᐊᖃᖅᑎᓪᓗᒍ ᐃᓕᓐᓂᐊᕐᕕᖕᒧᐊᓚᐅᖅᑳᖅᑎᓐᓇᑎᑦ ᐊᐱᖅᑯᑎᖃᕐᓂᕈᔅᓯ, ᐊᑏ ᑎᑎᕋᕐᕕᐅᑦᑕᐃᓕᙱᑦᑎᐊᕋᑦᑕ ᐃᓱᒪᒃᓴᖅᓯᐅᕈᓐᓇᕈᔅᓯ ᑭᖑᓪᓕᕐᒥᒃ ᐅᖃᐅᓯᒃᓴᓂᒃ ᑐᓂᓂᐊᕋᑦᑎᒍᑦ. Amanda ᓯᕗᓪᓕᐅᓗᑎᑦ. Jeanine-ᒧᑦ ᑎᒃᑯᐊᖅᑐᖅᑲᐅᒐᓗᐊᖅᑐᖓ. ᖁᔭᓐᓇᒦᒃ ᐱᕕᖃᖅᑎᑕᐅᓚᐅᕋᒪ ᑕᒪᑐᒥᖓ, ᐱᓕᕆᐊᒃᓴᑦᑕ ᐃᓗᓕᖏᓐᓂ ᑐᓴᖅᓯᑦᑎᒐᑦᑕ ᐃᓯᖅᓱᓂ ᐊᒻᒪ ᑖᒃᑯᓂᖓ ᖁᕝᕙᓯᒃᑐᓄᑦ ᐃᓕᓐᓂᐊᕆᐊᒃᑲᓐᓂᕐᓂᐊᖅᑐᓂᒃ ᓴᕆᒪᒋᕙᔅᓯ, ᐃᓕᓐᓂᐊᕐᓂᕆᔪᒪᔭᔅᓯ, ᐊᓕᐊᓇᐃᑦ ᓇᐅᒃᑯᑐᐃᓐᓇᖅ ᐃᑲᔪᕈᓐᓇᕐᓂᐊᖅᑕᓯ ᐱᒻᒪᕆᐅᕐᒪᑦ. ᓯᕗᓪᓕᕐᒥᓪᓘᓐᓃᑦ, ᐅᕝᕙᓘᓐᓃᑦ ᐃᓚᒋᔭᑦᑕ ᐃᓚᖓᒍᑦ ᖁᑦᑎᖕᓂᖅᐹᒥ ᐃᓕᓐᓂᐊᕆᐊᖅᐸᓪᓕᐊᑐᓂ ᖁᑦᑎᒃᑐᓂ ᐃᓕᑕᕆᔭᐅᕙᓪᓕᐊᓕᓵᖅᐸᓪᓕᐊᒐᑦᑕ. ᖁᔭᓐᓇᒦᕋᐃᓐᓄᒃ, ᐃᓕᓐᓂᐊᕐᓂᖃᕈᒪᒐᔅᓯ ᐃᓱᓕᑎᓪᓗᓯᓗ ᑲᔪᖏᖅᓴᐃᕙᓯ ᑕᐃᒪ. ᐊᑏ Jeanine. ᐊᑏ. ᖁᔭᓐᓇᒦᕋᐃᓐᓄᒃ, ᐃᓚᐅᔪᓐᓇᖃᑕᐅᖅᑲᐅᒐᔅᓯ ᐅᓂᒃᑳᕆᐊᖅᑐᖅᑎᓪᓗᑕ ᐃᑲᔪᖅᑕᐅᕕᓕᐊᓗᒃ ᑐᑭᓯᒋᐊᕐᕕᒃᑕᖃᖅᑐᖅ ᐃᓕᓐᓂᐊᕐᕕᒃᑯᑎᒍᑦ, ᓯᓚᑦᑐᖅᓴᕐᕕᒡᔪᐊᒃᑯᑎᒍᑦ, ᓄᓇᖃᖅᑳᖅᓯᒪᔪᐃᑦ ᐊᓪᓚᕝᕕᒃᑯᖏᒃᑎᒍᑦ, ᑐᑭᓯᒋᐊᕐᕕᒃᑕᖃᐅᑦᑎᐊᖅᑐᖅ ᐱᓕᕆᐊᒃᓴᐃᑦ ᐃᓗᓕᖏᓐᓂ ᐊᑐᐃᓐᓇᐅᔪᖅ ᐃᓕᓐᓂᐊᖅᑎᓕᒫᓄᑦ. ᐃᑲᔪᖅᑕᐅᕕᖃᐅᖅᖢᑎᒡᓗ. ᐊᑏ ᑲᔪᖏᖅᓴᐃᕙᔅᓯ. ᑕᐅᕗᖓ ᑲᔪᓯᑦᑎᐊᕆᑦᓯ ᐃᓅᔪᑎᒍᑦ ᐊᓂᒎᑎᑦᑎᓂᐊᖅᑐᒍᑦ ᐊᓯᔾᔨᕙᓪᓕᐊᓗᑕᓗ ᓄᓇᕐᔪᐊᓗᒃᑖᓂᒃ. ᖁᔭᓐᓇᒦᒃ. ᐃᓚᐅᔪᓯᒍᑦ ᐊᑕᖏᑦᑎᐊᖅᖢᓯ ᖁᔭᒋᕙᔅᓯ. Thanks, Jeanine. Andrea, ᖁᔭᓐᓇᒦᒃ. ᐃᓚᐅᖃᑕᐅᓂᕋ ᐊᓕᐊᓇ ᐃᓅᖃᑎᒃᑲ ᓴᙱᓂᖃᖅᑐᓯ ᐅᒃᐱᒋᕙᔅᓯ, ᕿᒃᓱᐃᒐᔅᓯ ᓯᕗᓂᒃᓴᕆᒐᓐᓂᐊᖅᑕᔅᓯᓐᓄᑦ ᐊᔪᙱᑦᑐᓯ. ᐊᒃᓱᐊᓗᒃ ᐊᓂᒎᑎᓯᒪᖃᑦᑕᖅᑐᒍᑦ ᐊᓐᓇᐅᒪᓪᓗᑕᓗ ᐊᓂᒎᑎᔪᓐᓇᕐᒥᔪᒍᑦ ᑲᔪᓯᔪᓐᓇᖅᑐᒍᑦ. ᑲᑎᑦᑐᓐᓇᙱᒃᑲᓗᐊᖅᑎᓪᓗᑕ ᑭᓯᐊᓂ ᖃᕆᑕᐅᔭᒃᑯᑎᒍᑦ ᑭᓯᐊᓂ ᑲᑎᙵᖃᑎᒌᓚᐅᑲᓲᖑᒐᑦᑕ ᐊᒃᓱᓪᓘᓐᓃᑦ ᖃᕆᑕᐅᔭᒃᑯᑎᒍᑦ ᐅᖃᖃᑦᑕᐅᑎᖃᑦᑕᕋᑦᑕ ᑕᑯᔪᓐᓇᕐᓗᑕᓗ ᐃᓕᑦᓯᓐᓂ. ᐊᑏ ᐅᖃᖃᑎᒋᑦᑎᐊᖃᑦᑕᕆᑦᓯ ᐱᒪᑐᑦᑎᐊᕆᑦᓯ ᐃᓕᑦᓯᓐᓂ ᑲᔪᓯᑦᑎᐊᕐᓗᓯᓗ. ᖁᔭᓐᓇᒦᒃ. ᖁᔭᓐᓇᒦᒃ. ᓯᕗᓪᓕᕐᒥ ᖁᔭᓕᔪᒪᔪᖓ ᐃᓄᐃᑦ ᑕᐱᕇᖅᓴᑦ ᑲᓇᑕᒃᑯᑦ ᑲᑎᙵᑎᑦᑎᖁᔨᖕᒪᑕ ᑕᒪᓐᓇ ᑲᔪᓯᑎᑕᐅᔭᕆᐊᖃᖅᑐᖅ ᐃᓕᓐᓂᐊᖅᑏᑦ ᐃᑲᔪᖅᑕᐅᕕᒃᑕᖃᖅᑎᓪᓗᒍ ᑕᒪᑐᒨᖓ ᐃᓄᑑᓪᓗᓂᓛ ᑭᐱᙳᓇᖅᓯᓲᖑᖕᒪᑦ ᐅᖁᒪᐃᓪᓕᕙᒃᖢᓂᓗ. ᑕᐃᒪᓗ ᓂᕆᐅᓐᓂᖃᕋᓗᐊᖅᐳᖓ ᐅᒃᐱᕈᓱᒃᖢᖓᓗ ᐋᖅᑭᒃᕕᒃᓴᖅᑕᖃᕐᒪᑦ ᐋᖅᑭᒃᓱᐃᓂᐊᖅᖢᑕ. ᐊᒃᓱᕈᕐᓇᖅᑑᒐᓗᐊᖅ ᑐᑭᓯᒪᔭᕋ ᐊᓂᒍᐃᑎᑦᑎᓇᓱᐊᕐᓂᖅ ᐅᖁᒪᐃᖃᑦᑕᕋᓗᐊᕆᕗᖅ, ᑭᓯᐊᓂ ᓴᖅᑭᔮᕐᓂᑦᓯ ᐱᖅᑯᓯᑦᑎᒍᓪᓗ ᓴᙱᓂᖃᖅᑐᒍᑦ, ᑲᔪᓯᔪᓐᓇᑦᑎᐊᖅᖢᓯ, ᐊᑕᖏᑦᑎᐊᖅᖢᓯ, ᑕᐅᕗᖓ ᓯᕗᒧᐊᒍᓐᓇᑦᑎᐊᕐᓂᐊᖅᑐᓯ ᓇᒧᙵᐅᔪᒪᓂᕆᔭᔅᓯᓐᓄᑦ ᓴᙱᓂᖃᕋᔅᓯ, ᐅᖃᒃᑲᓐᓂᕈᒪᓪᓗᖓᓗ. ᑖᓐᓇ ᐱᓕᕆᐊᒃᓴᒥᒃ ᑐᑭᒧᐊᒃᑎᑦᑎᖃᑦᑕᖅᑐᖅ. ᓄᒃᓴ ᓕᓐᑕᐅ ᖁᔭᒋᕙᒋᑦᑕᐅᖅ, ᑖᑦᓱᒥᖓ ᐊᐃᑦᑖ ᓄᔭᕈᓗᒃᑲ ᑭᐱᔭᐅᒋᐊᖃᓗᐊᕋᒪ. ᐊᓱᐃᓛᒃ ᑕᐃᒪᓐᓇᐃᑉᐳᖅ. ᐱᕕᖃᖅᑎᑕᐅᔭᕌᖓᑦᑕ ᐅᖃᖃᑎᒌᖃᕈᓐᓇᕈᑦᑕ ᐃᓄᐃᑦ ᑲᑐᔾᔨᖃᑎᒌᒃᑯᖏᓐᓄᑦ ᑕᐃᒪᓐᓇ ᖃᐅᔨᒪᔨᑕᓕᓐᓈᓘᒐᔅᓯ ᐋᑐᕚᒥ, ᐃᑦᒪᓐᑕᒥ, ᒪᓂᑐᐸ, ᐊᒻᒪ ᐊᓯᖏᓐᓂ ᓄᓇᓕᕕᒡᔪᐊᕐᓂ ᖃᐅᔨᒪᓂᖃᖅᑐᐊᓐᓄᖕᒪᑕ ᐅᖃᖃᑦᑕᐅᑎᓪᓗᓂ ᓇᓗᓇᐃᖅᓯᑎᐊᖃᑦᑕᕐᓂᐊᕋᑦᑕ ᑭᓱ ᓇᐅᒃᑯᓪᓗ ᐋᖅᑭᒃᓱᐃᒋᐊᖃᕐᓂᑦᑎᓐᓄᑦ. ᖁᔭᓐᓇᒦᒃ. ᑕᒪᔅᓯᑦᑎᐊᖅ ᑕᕝᕙᐅᕗᓯ ᐅᓂᒃᑳᕆᐊᖅᑐᖅᑐᓯᒍᑦ, ᐱᓇᓱᐊᕈᓯᐅᑉ ᓄᙳᐊᓂ ᓯᕿᓐᓂᖅᑐᐊᓐᓅᖕᒪᑦ ᑭᔾᔨᖅᖢᓂᓗ, ᐃᓕᓐᓂᐊᖅᑏᑦ ᐃᓚᐅᖃᑕᐅᔪᐊᓐᓅᖕᒪᑕ ᑕᕝᕙᓂ, 15 minute ᕿᑲᑲᐃᓐᓇᓚᐅᕐᓗᑕ ᐅᑎᕐᓂᐊᕆᕗᒍᑦ. ᐃᓄᐃᑦ ᖃᐅᔨᓴᖅᑐᓕᕆᓂᕐᒧᑦ ᐅᖃᐅᓯᖃᕐᓂᐊᖅᑐᒍᑦ. ᐊᓕᐊᓇᐃᒍᓱᑦᑎᐊᖅᐳᖓ, ᓄᖅᑲᖓᓚᐅᑲᒃᖢᑕ ᐅᑎᕈᑦᑕ ᐅᖃᐅᓯᕆᓂᐊᖅᑕᕗᑦ. ᖁᔭᓐᓇᒦᒃ ᐅᓂᒃᑳᕆᐊᖅᑐᖅᓯᔪᓯᒍᑦ. ᐊᒻᒪ ᖃᕆᓴᐅᔭᒃᑯᑎᒍᑦ ᐃᑭᐊᖅᑯᕕᒃᑯᑎᒍᑦ ᕿᒥᕐᕈᒋᐊᕆᑦᓯ ᐅᓪᓗᖃᑦᑎᐊᕋᐃᓐᓄᕐᓕᑦᓯ ᐅᐊᑦᑎᐊᕈᑦᑕᐅᖅ.